ꓙꓲ-ꓢꓴ ꓧꓪ ꓧꓪ ꓕꓱ ꓕꓲ ꓝꓲꓸ ꓣꓳꓽ ꓠꓬ ꓥꓳꓽ ꓙꓱ ꓕꓯ ꓔꓯˍ ꓟꓲ ꓡꓯꓼ ꓫꓵ ꓕꓱ ꓡꓱ ꓢꓳ ꓔꓬ ꓟ ꓕꓲ ꓝꓲꓸ ꓥꓳ ꓥ꓿ ꓗꓳ ꓡꓳ ꓡ ꓟ ꓠꓬꓲꓽ ꓢ ꓠꓬꓲ ꓛꓲ ꓗꓪ ꓠꓬ ꓥꓳꓽ ꓙꓱ ꓕꓳ ꓶ ꓞꓲ ꓕꓱ ꓗꓪ ꓣꓳꓽ ꓢꓳ ꓛꓲ ꓬꓰꓳ꓿ ꓠꓬꓲꓸ ꓟꓲ ꓕꓱ ꓕꓲ ꓙꓵꓹ ꓗꓪ ꓠꓬ ꓥꓳꓽ ꓙꓱ ꓕꓳ ꓶ ꓞꓲ ꓕꓲ ꓕꓱ ꓗꓪ ꓣꓳꓽ ꓖꓪ ꓙꓱ ꓡꓯꓽ ꓘꓳ ꓓꓴ ꓥꓳ ꓥ꓿ ꓥꓳꓽ ꓙꓱ ꓕꓳ ꓶ ꓕꓱ ꓟ ꓐꓳ ꓢꓴ ꓠꓬ ꓪ ꓔꓲ ꓢꓳ-ꓡꓳ-ꓟꓳ ꓥ ꓢꓲ ꓕꓲ ꓪ ꓔꓲ ꓕꓳ ꓶ 4 ꓕꓱ 32 ꓝꓲꓸ ꓗꓪ ꓐꓯ ꓕꓯ ꓪ ꓔꓲ ꓢꓳ-ꓡꓳ-ꓟꓳ ꓠꓬ ꓥꓳꓽ ꓙꓱ ꓢ ꓔꓴ ꓘꓶꓽˍ ꓐꓰ ꓟꓴꓽ ꓖꓪꓽ ꓕꓲ ꓔꓴ ꓘꓶꓽ ꓐꓳˍ ꓡꓳ ꓕꓱ ꓡꓱ ꓐꓯˍ꓿ ꓮꓽ ꓟ ꓥ ꓟꓲ ꓬꓲ ꓔꓯ ꓔꓯ ꓐ ꓡ ꓢꓲ ꓐꓳ ꓐ ꓡ ꓢꓴ ꓟꓽ ꓙꓳ꓿ ꓟꓲ ꓠꓯ ꓗꓪ ꓟ ꓢꓷꓸ ꓠꓲꓹ ꓙꓳ ꓢꓴ ꓟꓲ ꓠꓯ ꓗꓪ ꓟ ꓪ ꓔꓲ ꓐꓴ ꓠꓬ ꓥꓳꓽ ꓙꓱ ꓕꓳ ꓶ ꓕꓱ ꓟ ꓔꓯ ꓵ ꓢꓲ ꓬꓲ ꓪꓽ ꓙꓵꓽ ꓗ ꓬꓰˍ ꓥ ꓕꓱ ꓡꓱ ꓐꓯˍ꓿ ꓪ ꓔꓲ ꓢꓳ-ꓡꓳ-ꓟꓳ ꓕꓱ ꓕꓲ ꓣꓳ ꓠꓬ ꓟꓵꓽ ꓪꓴꓽ ꓔꓯ ꓟꓳꓸ ꓟ ꓬꓲ ꓢꓳ ꓡꓳ ꓪ꓿ ꓟꓲ ꓠꓯ ꓗꓪ ꓙꓳˍ ꓟ ꓥ ꓕ ꓑꓳꓸ ꓔꓯˍ ꓟꓲ ꓬꓲ ꓢꓳ ꓡꓳ ꓪ꓿ ꓢꓯꓸ ꓫꓵꓽ ꓢꓯꓸ ꓙꓵꓽ ꓔꓯ ꓟꓳꓸ ꓟꓲ ꓬꓲ ꓢꓳ ꓡꓳ ꓪ꓿ ꓬꓲꓻ ꓡꓴꓽ ꓐꓱ ꓗꓪ ꓟ ꓥꓪꓸ ꓫꓵꓽ ꓥꓪꓸ ꓙꓵꓽ ꓔꓯˍ ꓟꓲ ꓢꓳ ꓡꓳ ꓪ꓿ ꓫꓵꓻ ꓧꓶ ꓕꓲ ꓟ ꓡꓰ ꓠꓬꓲꓽ ꓐꓶꓽ ꓘꓶꓽ ꓠ ꓗꓪ ꓛꓲ ꓢꓳ ꓡꓳ ꓣꓳ ꓫꓵꓽ ꓕꓲ ꓟ ꓥ ꓐꓷ꓿ ꓮ ꓟꓬ ꓟꓽ ꓞꓲ ꓓꓵꓽ ꓙꓽ ꓟꓶˍ ꓟ ꓕꓲ ꓣꓳ ꓥꓳ꓿ ꓖꓳ ꓡꓱ ꓠꓬꓲ ꓪ ꓔꓲ ꓢꓳ-ꓡꓳ-ꓟꓳ ꓔꓯ ꓟꓳꓸ ꓣꓳ ꓕꓱ ꓡꓱ ꓐꓯ ꓢꓲ ꓖꓳ ꓐꓯ ꓬꓲ ꓔꓯ ꓙꓵꓽ ꓪꓴꓸ ꓛꓳꓽ ꓟ ꓖꓶ ꓠꓬꓲ ꓡꓯ ꓐꓯ ꓕꓯ ꓣꓳ ꓖꓶ ꓐ ꓡ ꓡ꓿ ꓮꓽ ꓟ ꓡꓰ ꓔꓯ ꓖꓶ ꓐ ꓡ ꓢꓴ ꓟꓽ ꓙꓳ꓿ ꓙꓵꓽ ꓪꓴꓸ ꓛꓳꓽ ꓠꓬ ꓕꓱ ꓐꓯ ꓥꓪ ꓔꓯ ꓟꓳꓸ ꓢꓳ ꓡꓳ ꓬꓰ ꓐꓯ ꓢꓲ ꓖꓳ ꓟ ꓕꓲ ꓟ ꓖꓶ꓾ ꓟꓵꓽ ꓪꓴꓽ ꓔꓯ ꓟꓳꓸ ꓢꓳ ꓡꓳ ꓬꓰ ꓐꓯ ꓢꓲ ꓖꓳ ꓟ ꓕꓲ ꓟ ꓖꓶ ꓗꓹ ꓐꓯ ꓠꓯ ꓖꓶ ꓡꓰ ꓖꓴ ꓖꓴ ꓟꓽ ꓓ꓿ ꓥ ꓬꓲ ꓠꓬ ꓮ ꓟꓬ ꓟꓽ ꓞꓲ ꓙꓽ ꓗꓴ ꓠꓲꓹ ꓙꓳˍ ꓟ ꓢꓷꓸ ꓠꓲꓹ ꓙꓳ ꓢꓴ ꓕꓲ ꓣꓳ ꓥ ꓢꓲ ꓠꓬꓲꓸ ꓟꓲ ꓣꓳ ꓟꓲ ꓠꓯ ꓡ ꓞꓳ ꓐꓱ ꓶ ꓮ ꓟꓬ ꓟꓽ ꓞꓲ ꓙꓲ ꓖꓴ ꓙꓳˍ ꓟ ꓣꓳ ꓐꓱ ꓶ ꓢꓳ ꓣꓳ ꓓꓴ ꓟꓸ ꓖꓶ ꓓꓴ ꓧꓪꓸ ꓛꓲ ꓓꓴ ꓮꓽ ꓟꓬꓹ ꓕꓱ ꓡꓱ ꓙꓳˍ ꓟ ꓔꓯ ꓡꓳꓸ ꓟꓳˍ ꓥ ꓥ꓿ ꓖꓳ ꓡꓱ ꓠꓬꓲ ꓕꓱ ꓗꓪ ꓣꓳ ꓬꓲ ꓪꓴꓸ ꓕꓲ ꓘꓶꓽ ꓟꓳˍ ꓟ ꓠꓬ ꓬꓲꓹ ꓧꓳꓽ ꓧꓪꓽ ꓠꓲꓹ ꓜꓳˍ ꓟ ꓠꓬꓲꓽ ꓫꓵꓽ ꓔꓯ ꓟꓳꓸ ꓡꓳꓸ ꓟꓳˍ ꓡꓳ ꓥ꓿ ꓬꓲ ꓪꓴꓸ ꓕꓲ ꓘꓶꓽ ꓗꓪ ꓠꓬ ꓮꓽ ꓢꓳ ꓣꓳ ꓖꓳ ꓕꓲ ꓠꓬ ꓣꓳ ꓵ ꓗꓷ ꓟ ꓗꓪ ꓥꓳ ꓙꓱ ꓕꓳ ꓶ 11 ꓕꓱ 1 ꓝꓲꓸ ꓗꓪ ꓠꓬ ꓟꓽ ꓜꓳꓽˍ ꓟ ꓞꓰꓻ ꓓꓴ ꓔꓯ ꓬꓲꓹ ꓧꓳꓽ ꓧꓪꓽ ꓠꓲꓹ ꓜꓳˍ ꓡꓳ꓿ ꓖꓳ ꓡꓱ ꓥ ꓟꓲ ꓜꓳꓽˍ ꓟ ꓞꓰꓻ ꓡꓴ ꓔꓯ ꓠꓬ ꓬꓲ ꓗꓹ ꓛꓲˍ ꓡꓳ ꓕꓱ ꓡꓱ ꓐꓯˍ꓿ ꓪꓴ-ꓢ ꓕꓱ ꓕꓲ ꓣꓳ ꓠꓬ ꓔꓱꓹˍ ꓟ ꓪꓴ-ꓢ ꓥ ꓡꓳ꓿ ꓬꓲ ꓠꓬ ꓔꓱꓹˍ ꓟ ꓐꓰ ꓢꓲꓽ ꓫꓬˍ ꓟ ꓬꓲ ꓐꓯ ꓟꓴ ꓘꓶꓽˍ ꓟ ꓟꓲ ꓬꓲ ꓟꓲꓽ ꓬꓰˍ ꓟ ꓟꓲ ꓔꓱꓹˍ ꓟ ꓠꓯꓸꓼ ꓗꓪ ꓟꓲꓽ ꓬꓰˍ꓿ ꓖꓳ ꓡꓱ ꓠꓬꓲ ꓪꓴ-ꓢ ꓤ ꓠꓱ ꓐꓴ ꓬꓲ ꓤ ꓬꓲ ꓠꓱ ꓐꓴ ꓕꓲ ꓣꓳ ꓡꓰ ꓕꓲ ꓣꓳ ꓔꓯ ꓥ ꓟꓲ ꓔꓱꓹˍ ꓟ ꓞꓳ ꓙꓳ ꓚꓱꓹ ꓗꓪ ꓢꓷꓸ ꓡ ꓠꓹ ꓟ ꓟꓸ ꓑꓱꓺ ꓔꓬ ꓟ ꓥꓳ ꓥ꓿ ꓪꓴ-ꓢ ꓗꓴꓷꓼ ꓗꓪ ꓟꓽ ꓛꓵˍ ꓕꓯ ꓮ ꓡꓲ ꓐꓰ ꓪꓴ-ꓢ ꓤ ꓠꓱ ꓕꓲ ꓣꓳ ꓮ ꓡꓲ ꓐꓰ ꓫꓬꓹ ꓔꓱꓹ ꓢꓲ ꓠꓲ ꓮ ꓡꓲ ꓖꓶ ꓜꓳꓽˍ ꓟ ꓠꓯꓸꓼ ꓗꓪ ꓞꓳ ꓙꓳ ꓢꓲ ꓪꓴ-ꓢ ꓠꓯꓸꓼ ꓗꓪ ꓓꓵꓽ ꓡꓰ ꓠꓹ ꓟ ꓮꓽ ꓟꓬꓹ ꓫꓵꓽ ꓟꓸ ꓑꓱꓺ ꓔꓬ ꓐꓷ꓿ ꓖꓳ ꓡꓱ ꓠꓬꓲ ꓟꓽ ꓔꓱꓹˍ ꓟ ꓞꓰꓻ ꓡꓳ ꓔꓯ ꓠꓬ ꓪꓴ-ꓢ ꓠꓲꓹ ꓜꓳˍ ꓡꓳ ꓕꓱ ꓡꓱ ꓐꓯˍ꓿ ꓕꓱ ꓟ ꓐꓯ ꓑꓲ ꓡ ꓕꓯ ꓮꓽ ꓡ ꓶꓻ ꓡꓯꓼ ꓬꓰ ꓢꓴ ꓔꓯ ꓐꓯˍ ꓟ ꓫꓱ ꓫꓱ ꓖꓶ ꓠ ꓠꓹ ꓬꓰ꓿ ꓣꓳ ꓦꓲ ꓘꓴꓽ ꓗꓪ ꓞꓰꓻ ꓓꓴ ꓙꓳ ꓢꓴ ꓮ ꓟꓬ ꓙꓳˍ ꓕꓱ ꓗꓪ ꓞꓰꓻ ꓓꓴ ꓕꓯ ꓕꓲ ꓟ ꓙꓳˍ꓿ ꓠꓬꓲ ꓟ ꓠꓬꓲ ꓟ ꓛꓬ ꓔꓯ ꓙꓳˍ ꓐꓷˍ ꓥ꓿ ꓗꓳꓸ ꓕꓲ ꓟ ꓙꓳˍ ꓐꓷ꓿ ꓞꓰꓻ ꓓꓴ ꓞꓰꓻ ꓕꓯ ꓠꓬ ꓮ ꓟꓬ ꓡꓲꓹ ꓐꓯˍ ꓟ ꓢꓷꓸ ꓡꓰ ꓠꓹ ꓟ ꓞꓰꓻ ꓪ ꓡꓯ ꓟꓶ ꓥ꓿ ꓖꓳ ꓡꓱ ꓟꓲ ꓕꓱ ꓗꓪ ꓐꓯ ꓓꓳ ꓡ ꓟ ꓠꓬ ꓡꓰ ꓐꓯ ꓟꓽ ꓔꓱꓹˍ ꓟ ꓞꓰꓻ ꓓꓴ ꓔꓯ ꓪꓴ-ꓢ ꓠꓲꓹ ꓜꓳˍ ꓡꓳ꓿ ꓖꓳ ꓐꓯ ꓮ ꓡꓲ ꓫꓵꓽ ꓕꓲ ꓫꓵꓽ ꓟ ꓟꓽ ꓔꓱꓹˍ ꓥ꓿ ꓥ ꓮ ꓡꓲ ꓕꓲ ꓫꓵꓽ ꓟ ꓟꓽ ꓔꓱꓹ ꓥ꓿ ꓣꓳ ꓚꓲ ꓛꓬ ꓔꓯ ꓟꓳꓸ ꓞꓰꓻ ꓣꓴˍ ꓕꓯ ꓕꓲ ꓫꓵꓽ꓾ ꓢꓴ ꓔꓯ ꓞꓰꓻ ꓖꓶ ꓕꓯ ꓕꓲ ꓫꓵꓽ꓿ ꓖꓳ ꓟ ꓔꓱꓹ ꓡꓰ ꓪ꓿ ꓟꓽ ꓔꓱꓹ ꓡꓰ ꓡꓯ ꓥ꓿ ꓣꓳ ꓔꓯ ꓠꓲ ꓕꓱ ꓡꓱ ꓕꓲ ꓖꓳ ꓖꓳ ꓠꓯꓹ ꓔꓬ ꓓꓵꓽ ꓩꓴ ꓕꓱ ꓡꓱ ꓟ ꓠꓬꓲ ꓟꓽ ꓜꓳ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓞꓰꓻ ꓓꓴ ꓕꓲ ꓫꓵꓽ ꓫꓵꓽ ꓔꓯ ꓟꓳꓸ ꓕꓲ ꓟꓵꓽ ꓕꓲ ꓟꓵꓽ ꓗꓪ ꓚꓲ ꓚ ꓠꓬꓲ ꓕꓯ ꓡꓳꓽ ꓟꓲꓽ ꓟꓵꓽ ꓗꓪ ꓠꓬ ꓛꓳꓽ ꓘꓹ ꓫꓵꓽ ꓘꓹ ꓛꓲ ꓙꓳˍ ꓥ ꓐꓯˍ ꓕꓲ ꓚ ꓡꓰ ꓟꓽ ꓐꓬ ꓕꓱ ꓡꓱ ꓐꓯˍ ꓖ ꓡꓰ ꓗꓷ ꓡꓰ ꓥ꓿ ꓕꓲ ꓚꓲꓸ ꓐꓯ ꓓ ꓕꓲ ꓪꓴ ꓕꓲ ꓘꓴꓻ ꓡꓯꓽ ꓟ ꓥ꓿ ꓕꓲ ꓚ ꓐꓯ ꓓ ꓪ ꓟꓽ ꓓꓻ ꓙꓳ꓿ ꓮ ꓡꓲ ꓗꓷ ꓡꓰ ꓥ꓿ ꓖ ꓧꓳꓽ ꓢꓴ ꓡꓰ ꓟꓽ ꓙꓳ꓿ ꓮ ꓡꓲ ꓐꓯ ꓞꓳ ꓪꓴꓽ ꓡꓰ ꓟꓽ ꓙꓳ꓿ ꓮ ꓠꓱ ꓕꓯ ꓪ ꓔꓲ ꓕꓲ ꓣꓳ ꓙꓳ ꓙꓳ꓿ ꓪ ꓔꓲ ꓣꓳ ꓟ ꓠꓬ ꓟꓬ ꓟꓽ ꓞꓲ ꓕꓲ ꓙꓲ ꓔꓲ ꓗꓪ ꓖꓰ ꓢꓲ ꓠꓲ ꓬꓲ ꓪꓴꓻ ꓤ ꓬꓰ ꓠꓯ ꓟꓽ ꓥ꓿ ꓕꓲ ꓖ ꓕꓲ ꓫꓵꓽ ꓕꓲ ꓖ ꓕꓲ ꓫꓵꓽ ꓢꓲ ꓠꓲ ꓕꓲ ꓗꓪ ꓟ ꓙꓲ ꓟ ꓐꓳ ꓚꓲ ꓐꓳ ꓚꓲ ꓢꓲ ꓠꓲ ꓗꓪ ꓦꓲ ꓛꓲ ꓕꓯ ꓠꓯ ꓟꓽ ꓔꓱꓹ ꓫꓵꓽ ꓞꓰꓻ ꓓꓴ ꓟꓽ ꓐꓬ ꓟ ꓔꓯ ꓟꓳꓻ ꓕꓯ ꓖꓳ ꓗꓪ ꓡ ꓢꓲ ꓠꓲ ꓕꓱ ꓡꓱ ꓕꓱ ꓡꓱ ꓥ ꓐꓯ ꓕꓯ ꓖꓳ ꓗꓪ ꓪꓴꓽ ꓢꓴ ꓡꓰ ꓔꓱꓹ ꓔꓱꓹ ꓬꓰ ꓡ ꓟ ꓕꓱ ꓡꓱ ꓙꓳˍ ꓥ ꓐꓯˍ꓿ ꓖꓳ ꓡꓱ ꓠꓬꓲ ꓞꓰꓻ ꓓꓴ ꓟꓽ ꓔꓱꓹ ꓐꓯ ꓡꓰ ꓠꓲ ꓢꓲꓽ ꓒ ꓡꓰ ꓚꓲ ꓚ ꓢꓴ ꓡꓰ ꓟꓽ ꓙꓳ꓾ ꓞꓳ ꓪꓴꓽ ꓡꓰ ꓚꓲ ꓚ ꓢꓴ ꓡꓰ ꓟꓽ ꓙꓳ꓾ ꓢꓲꓽ ꓒ ꓡꓰ ꓚꓲ ꓚ ꓟꓽ ꓙꓳ꓾ ꓠꓴ ꓡꓰ ꓖꓳꓼ ꓠꓲꓹ ꓫꓸ ꓡꓰ ꓖꓳꓼ ꓗꓹ꓾ ꓥꓪ ꓡꓰ ꓖꓳꓼ ꓠꓲꓹ ꓫꓸ ꓖꓳꓼ ꓗꓹ꓾ ꓕꓱ ꓡꓱ ꓠꓬ ꓡꓰ ꓐꓰ ꓗꓴꓷꓼ ꓠꓬ ꓪꓴꓽ ꓡ ꓓꓻ ꓗꓷ꓿ ꓣꓳ ꓞꓳ ꓤ ꓟ ꓡꓰ ꓮ ꓡꓲ ꓢꓲ ꓔꓱꓹ ꓡ ꓓꓻ ꓪ꓿ ꓗꓳ ꓡꓳ ꓡ ꓟ ꓮꓽ ꓟꓬꓹ ꓘꓳ ꓕꓯ ꓣꓱꓽ ꓬꓲ ꓚꓬ ꓟꓽ ꓥ꓾ ꓑꓳꓽ ꓠꓲꓹ ꓛꓲ ꓬꓲ ꓚꓬ ꓐꓰ ꓢꓲ ꓠꓲ ꓡꓳ ꓟꓲ ꓧꓶꓽ ꓟꓵꓽ ꓗꓪ ꓪꓴꓽ ꓢꓲ ꓠꓲ ꓖꓪ ꓧꓶꓽ ꓟꓵꓽ ꓢꓲ ꓡ ꓗꓷ ꓠꓲꓹ ꓢꓲꓽ ꓠꓬ ꓕꓽ ꓡꓰ ꓫꓸ ꓡ ꓫꓸ ꓡ ꓟꓽ ꓛꓲ ꓬꓲ ꓖꓶ ꓕꓱ ꓟ ꓖꓶ ꓜꓽ ꓐꓳ ꓟꓽ ꓓ꓿ ꓥꓪ ꓕꓱ ꓡꓱ ꓢꓯꓼ ꓖꓶ ꓗꓷ ꓪ꓿ ꓕꓱ ꓡꓱ ꓗꓹ ꓫꓵ ꓕꓲ ꓟ ꓮꓽ ꓟ ꓬꓰ ꓠꓬꓲ ꓟꓲ ꓬꓳ-ꓦ ꓡꓱ ꓢꓴ ꓘꓴ ꓠꓯꓸꓼ ꓗꓪ ꓕꓱ ꓡꓱ ꓫꓵꓽ ꓟꓽ ꓔꓱꓹ ꓟ ꓢꓴ ꓟꓽ ꓔꓱꓹ ꓟ ꓠꓯꓸ ꓣꓳ ꓐꓯ ꓟꓽ ꓛꓳ ꓡꓯ ꓟꓽ ꓥ꓿ ꓢꓴ ꓠꓬ ꓪꓴ-ꓢ ꓡꓰ ꓟꓽ ꓢꓷꓸ ꓡꓯ꓿ ꓠꓬꓲ ꓟꓲ ꓣꓳ ꓪꓴ-ꓢ ꓤ ꓠꓱ ꓐꓴ ꓪꓴ-ꓢ ꓦ ꓡꓱ ꓢꓴ ꓠꓬ ꓮ ꓡꓲ ꓗꓷ ꓡꓰ ꓔꓬ꓿ ꓞꓰꓻ ꓓꓴ ꓡꓰ ꓟꓽ ꓔꓱꓹ ꓮꓸ ꓫꓵ ꓡꓰ ꓟꓽ ꓔꓱꓹ ꓟꓽ ꓔꓱꓹ ꓗꓷ ꓡꓰ ꓔꓯ ꓣꓳ ꓠꓲꓹ ꓟ ꓟ ꓜ ꓜ ꓖꓳ ꓕꓯ ꓠꓬ ꓮ ꓡꓲ ꓗꓷ ꓡꓰ ꓮꓽ ꓘꓶꓸ ꓖꓳ ꓕꓯ ꓫꓬꓹ ꓔꓱꓹ ꓫꓬꓹ ꓪ ꓟꓽ ꓥ꓿ ꓣꓳ ꓠꓲꓹ ꓟ ꓟ ꓘꓶꓸ ꓓꓰ ꓖꓳ ꓕꓯ ꓫꓬꓹ ꓔꓱꓹ ꓮ ꓜ ꓜ ꓕꓲ ꓡꓰ ꓮ ꓔꓲ ꓔꓯ ꓐꓯ ꓕꓲ ꓕꓶꓻ ꓕꓲ ꓔꓲ ꓡꓱꓻ ꓓ ꓟ ꓔꓲ ꓔꓱꓹ ꓓ꓿ ꓖꓳ ꓡꓱ ꓟꓲ ꓖꓳ ꓫꓵꓽ ꓡꓰ ꓔꓯ ꓖꓳ ꓠꓬꓲ ꓫꓵꓽ ꓡꓰ ꓔꓯ ꓖꓳ ꓕꓯ ꓪꓽ ꓪꓽ ꓕꓲ ꓡꓰ ꓖꓳ ꓕꓯ ꓠꓯ ꓫꓬꓹ ꓔꓱꓹ ꓟꓽ ꓓ ꓬꓲ ꓬꓲꓼ ꓟꓯꓻ ꓡꓰ ꓪ꓿ ꓖꓳ ꓡꓱ ꓠꓬꓲ ꓪꓴ-ꓢ ꓠꓬꓲ ꓟꓽ ꓔꓱꓹ ꓟ ꓞꓰꓻ ꓓꓴ ꓔꓯ ꓮ ꓡꓲ ꓐꓯ ꓪꓴ-ꓢ ꓠꓲꓹ ꓜꓳˍ ꓡꓳ꓿ ꓖꓯ ꓪꓴ-ꓢ ꓠꓲꓹ ꓜꓳˍ ꓐꓯ ꓕꓯ ꓕꓱ ꓟ ꓡꓰ ꓢ ꓟꓽ ꓙꓳ ꓟ ꓮꓸ ꓫꓵ ꓐꓯ ꓠꓹ꓿ ꓖꓯ ꓪꓴ-ꓢ ꓠꓲꓹ ꓜꓳˍ ꓐꓯ ꓕꓯ ꓟꓸ ꓟꓬꓽ ꓫꓵ ꓥ꓿ ꓪꓴ-ꓢ ꓟꓽ ꓠꓲꓹ ꓒꓴ ꓐꓯˍ ꓟ ꓥꓳ ꓡꓯ ꓟꓽ ꓥ꓿ ꓪꓴ-ꓢ ꓬꓲ ꓟꓽ ꓠꓲꓹ ꓒꓴ ꓐꓯˍ ꓟ ꓕꓱ ꓡꓱ ꓥꓳ꓿ ꓖꓳ ꓡꓱ ꓠꓬꓲ ꓠꓬꓲꓸ ꓟꓲ ꓢꓴ ꓥꓳꓽ ꓠꓬ ꓣꓳ ꓐꓯ ꓟꓽ ꓙꓳ꓿ ꓮ ꓟꓶ ꓡꓲ ꓢꓴ ꓠ ꓠꓹ ꓔꓬ ꓢꓴ ꓕꓲ ꓟꓵꓽ ꓕꓲ ꓟꓵꓽ ꓗꓪ ꓔꓬ ꓢꓴ ꓶꓻ ꓡꓯꓼ ꓬꓰ ꓢꓴ ꓮꓽ ꓣꓳ ꓠꓬ ꓣꓳ ꓠꓬ ꓔꓱꓹˍ ꓟ ꓠꓯꓸꓼ ꓗꓪ ꓦꓲ ꓡꓰ ꓠꓹ ꓟ ꓪꓴ-ꓢ ꓐꓯ ꓘꓶꓽ ꓕꓱ ꓟ ꓣꓳ ꓔꓯ ꓟꓸ ꓖꓶ ꓔꓬ ꓐꓷ꓿ ꓶꓻ ꓡꓯꓼ ꓬꓰ ꓢꓴ ꓞꓰꓻ ꓪꓴꓽ ꓢꓴ ꓮꓸ ꓫꓵˍ ꓟꓲ ꓕꓱ ꓡꓱ ꓥꓳ꓿ ꓢꓴ ꓖꓳ ꓟ ꓖꓳ ꓝꓲ ꓣꓳ ꓠꓬ ꓕꓱ ꓡꓱ ꓬꓰ ꓓꓴ ꓟꓽ ꓥ꓿ ꓠꓬꓲꓸ ꓟꓲ ꓙꓲ ꓔꓲ ꓤꓲ ꓢꓴ ꓮ ꓡꓲ ꓐꓯˍ ꓕꓲ ꓟ ꓠꓽ ꓠꓴ ꓔꓯ ꓠꓽ ꓬꓲ ꓒꓵꓽ ꓬꓲ ꓗꓳ ꓟ ꓪꓴꓽ ꓖꓪ ꓥꓳ ꓟ ꓠꓴ ꓙꓵꓻ ꓓꓻ ꓠꓴ ꓙꓵꓻ ꓟꓽ ꓓ ꓟ ꓕꓲ ꓟ ꓠꓴ ꓔꓯ ꓬꓲ ꓗꓳ ꓟ ꓪꓴꓽ ꓖꓪ ꓥꓳ ꓟ ꓕꓲ ꓟ ꓬꓲ ꓗꓳ ꓟ ꓓꓰ ꓥꓳ ꓟ ꓥ ꓡꓰ ꓮ ꓡꓽ ꓞꓳ ꓬꓰ ꓠꓯ ꓮ ꓔꓳ ꓔꓯ ꓐꓯ ꓔꓬ ꓟ ꓥꓳ꓿ ꓖꓳ ꓡꓱ ꓠꓬꓲ ꓟꓽ ꓔꓱꓹˍ ꓟ ꓞꓰꓻ ꓓꓴ ꓔꓯ ꓪꓴ-ꓢ ꓠꓲꓹ ꓜꓳˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓤ ꓠꓱ ꓐꓴ ꓕꓲ ꓣꓳ ꓡꓰ ꓕꓲ ꓣꓳ ꓠꓬ ꓔꓱꓹˍ ꓟ ꓡ ꓞꓳ ꓔꓱꓹˍ ꓟ ꓪꓴ-ꓢ ꓤ ꓠꓱ ꓖꓯ ꓪꓴ-ꓢ ꓔꓱꓹ ꓕꓯ ꓣꓳ ꓟꓽ ꓔꓱꓹ ꓕꓯ ꓜꓳꓽ ꓡꓰ ꓮ ꓟꓽ ꓜꓳꓽ ꓡꓰ ꓟꓽ ꓥ꓿ ꓪꓴ-ꓢ ꓔꓱꓹ ꓕꓯ ꓪꓴ-ꓢ ꓬꓲ ꓤ ꓠꓱ ꓐꓴ ꓥ ꓟꓲ ꓔꓱꓹˍ ꓟ ꓠꓯꓸꓼ ꓗꓪ ꓞꓳ ꓙꓳ ꓠꓹ ꓟ ꓮꓽ ꓘꓶꓸ ꓣꓳ ꓚꓬ ꓥ꓿ ꓮ ꓟꓲ ꓫꓵꓻ ꓟꓲ ꓥꓳ ꓠꓽ ꓔꓬ ꓗꓪ ꓡꓲ ꓪꓴꓽ ꓠꓬ ꓥꓪꓸ ꓧꓪꓽ ꓔꓯꓹ ꓡ ꓪ꓿ ꓮ ꓕꓯ ꓬꓲ ꓔꓯ ꓟ ꓜꓳꓽˍ ꓛꓲ ꓬꓲ ꓕꓲ ꓡꓰ ꓚ ꓕꓽ ꓙꓳ ꓙꓰ ꓠ ꓐꓽ ꓔꓶ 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 ꓠꓯꓹ ꓕꓽ ꓠꓲ ꓕꓲ ꓟ ꓢ ꓚꓲ ꓕꓲ ꓟ 2 ꓗꓲ ꓡꓳ ꓥ ꓐꓷ ꓕꓲ ꓟ 3 ꓗꓲ ꓡꓳ ꓙꓳ ꓕꓲ ꓓꓳꓽ ꓐꓳ ꓔ ꓕꓽ ꓖꓳ ꓡꓱ ꓖꓳ ꓟ ꓠꓳ ꓟ ꓥ ꓕꓲ ꓡꓰ ꓗꓳ꓿ ꓖꓳ ꓟ ꓑꓳꓸ ꓓꓴ ꓪꓴ-ꓢ ꓠꓬ ꓣꓳ ꓔꓯ ꓔꓱꓹˍ ꓟ ꓠꓯꓸꓼ ꓗꓪ ꓶꓻ ꓡꓯꓼ ꓬꓰ ꓠꓹ ꓟ ꓐꓯ ꓔꓬ ꓐꓷ ꓥ꓿ ꓠꓬꓲꓸ ꓟꓲ ꓣꓳ ꓡꓲ ꓢꓴ ꓡꓲ ꓪꓽ ꓐꓴ ꓶꓻ ꓡꓯꓼ ꓬꓰ ꓢꓴ ꓐꓯ ꓖꓴ ꓟꓽ ꓓ꓿ ꓖꓳ ꓡꓱ ꓥ ꓟꓲ ꓔꓱꓹˍ ꓟ ꓠꓯꓸꓼ ꓗꓪ ꓶꓻ ꓡꓯꓼ ꓬꓰ ꓠꓹ ꓟ ꓟꓽ ꓔꓱꓹˍ ꓟ ꓞꓰꓻ ꓓꓴ ꓔꓯ ꓣꓳ ꓟꓽ ꓬꓰ ꓠꓹ ꓟ ꓣꓳ ꓮꓽ ꓘꓶꓸ ꓤ ꓟꓳ ꓠ ꓗꓹ ꓐꓷ꓿ ꓬꓲ ꓧꓳꓽ ꓧꓪꓽ ꓠꓲꓹ ꓜꓳˍ ꓟ ꓠꓬ ꓟꓽ ꓔꓱꓹˍ ꓟ ꓞꓰꓻ ꓓꓴ ꓔꓯ ꓥ ꓐꓷ꓿ ꓖꓳ ꓟ ꓑꓳꓸ ꓓꓴ ꓕꓲ ꓟꓵꓽ ꓕꓲ ꓟꓵꓽ ꓗꓪ ꓔꓬ ꓢꓴ ꓐꓴ ꓥ ꓟꓲ ꓣꓳ ꓠꓬ ꓕꓱ ꓟ ꓔꓯ ꓣꓳ ꓮꓽ ꓘꓶꓸ ꓧꓪꓸ ꓛꓲ ꓓꓴ ꓙꓳˍ꓿ ꓖꓳ ꓡꓱ ꓥ ꓟꓲ ꓜꓳꓽˍ ꓟ ꓞꓰꓻ ꓡꓳ ꓔꓯ ꓠꓽ ꓪꓴ-ꓢ ꓗꓹ ꓛꓲˍ ꓡꓳ꓿ ꓖꓳ ꓐꓯ ꓣꓳ ꓡꓲ ꓓꓴ ꓥ ꓖꓯ ꓟꓽ ꓔꓱꓹˍ ꓟ ꓗꓪ ꓦꓰꓼ ꓓꓴ ꓥ꓾ ꓔꓱꓹˍ ꓟ ꓗꓪ ꓦꓰꓼ ꓓꓴ ꓥ꓿ ꓮ ꓡꓲ ꓥ ꓟꓲ ꓔꓱꓹˍ ꓟ ꓗꓪ ꓦꓰꓼ ꓓꓴ ꓢꓲ ꓪꓴ-ꓢ ꓠꓲꓹ ꓒꓴˍ ꓐꓯ ꓡꓳ ꓟ ꓥ꓿ ꓪꓴ-ꓢ ꓟꓲ ꓗꓹ ꓛꓲˍ ꓕꓱ ꓡꓱ ꓐꓯˍ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓥ ꓟꓲ ꓔꓱꓹˍ ꓟ ꓞꓰꓻ ꓡꓳ ꓠꓴ ꓶꓻ ꓡꓯꓼ ꓬꓰˍ ꓟꓲ ꓮꓽ ꓘꓶꓸ ꓙꓲˍ ꓥꓳ꓿ ꓖꓳ ꓡꓱˍ ꓟꓲ ꓔꓱꓹˍ ꓟ ꓞꓰꓻ ꓡꓳ ꓔꓯ ꓣꓱꓽ ꓪ ꓠꓹ ꓟ ꓮꓽ ꓘꓶꓸ ꓣꓱꓽ ꓚꓬ꓿ ꓟꓽ ꓔꓱꓹˍ ꓟ ꓞꓰꓻ ꓡꓳ ꓔꓯ ꓣꓱꓽˍ ꓠꓬ ꓢꓲꓽ ꓒ ꓡꓰ ꓟꓽ ꓗꓹ ꓛꓲ꓾ ꓪꓴꓽ ꓢꓴ ꓡꓰ ꓟꓽ ꓗꓹ ꓛꓲ꓿ ꓮ ꓐꓳ ꓕꓲ ꓟ ꓠꓬꓲ ꓚ ꓔꓬ ꓟꓽ ꓙꓳ ꓫꓬ꓾ ꓟꓽ ꓙꓳˍ ꓟꓽ ꓙꓳˍ ꓕꓱ ꓗꓷ ꓔꓬ꓿ ꓖꓳ ꓡꓱ ꓠꓬꓲ ꓕꓱ ꓟ ꓔꓯ ꓟꓳꓸ ꓥ ꓟꓲ ꓣꓳ ꓔꓯ ꓟꓸ ꓖꓶ ꓔꓬ ꓟ ꓐꓯ ꓘꓶ ꓕꓲ ꓟ ꓥ ꓐꓷ꓿ ꓝꓮꓲ ꓪꓴ-ꓢ ꓠꓲꓹ ꓜꓳ ꓟ ꓝꓮꓲ ꓕꓲ ꓟꓽ ꓙꓳ ꓢꓲ 11 ꓕꓱ 20 ꓝꓲ ꓗꓪ ꓕꓱ ꓡꓱ ꓐꓯˍ꓿ ꓠꓲꓹ ꓟ ꓖꓳ ꓢꓴ ꓔꓯ ꓠꓬ ꓬꓲ ꓧꓳꓽ ꓧꓪꓽ ꓠꓲꓹ ꓜꓳˍ ꓡꓳ꓿ ꓖꓳ ꓡꓱ ꓥ ꓟꓲ ꓬꓲ ꓫꓱꓽˍ ꓟ ꓚꓱꓹ ꓗꓪ ꓓꓲ ꓖꓴ ꓟꓽ ꓙꓳ ꓢꓴ ꓔꓯ ꓠꓽ ꓪꓴ-ꓢ ꓠꓲꓹ ꓒꓴˍ ꓡꓳ꓿ ꓕꓱ ꓗꓪ ꓠꓲꓹ ꓟ ꓖꓳ ꓢꓴ ꓔꓯ ꓐꓯ ꓔꓬ ꓥ꓿ ꓠꓲꓹ ꓟ ꓖꓳ ꓢꓴ ꓮ ꓡꓲ ꓫꓵꓽ ꓔꓯ ꓐꓯ ꓔꓬ꓿ ꓥꓪ ꓠ ꓗꓹ ꓕꓲ ꓫꓵꓽ ꓫꓵꓽ ꓠꓬ ꓖꓳ ꓢꓴ ꓮꓽ ꓘꓶꓸ ꓣꓳˍ ꓟꓽ ꓡꓳ ꓡꓳ ꓔꓲ ꓠꓽ ꓟꓽ ꓓ꓾ ꓚꓬ ꓚꓬꓹ ꓔꓲ ꓟꓽ ꓓ꓿ ꓮ ꓔꓯ ꓖꓳ ꓖꓳ ꓟꓽ ꓢꓲ ꓮꓽ ꓘꓶꓸ ꓠꓻ ꓙꓲꓽ ꓐꓷ ꓥ꓿ ꓖꓳ ꓡꓱˍ ꓟꓲ ꓠꓲꓹ ꓟ ꓖꓳˍ ꓟ ꓠꓬ ꓟꓽ ꓜꓳ ꓥ꓿ ꓠꓲꓹ ꓟ ꓖꓳˍ ꓟ ꓠꓬ ꓬꓰ ꓓꓴ ꓟꓽ ꓥ ꓐꓷ ꓥ꓿ ꓠꓲꓹ ꓟ ꓖꓳˍ ꓕꓯ ꓠꓬ ꓮ ꓡꓲ ꓗꓷ ꓡꓰ ꓣꓳ ꓓꓵꓽ ꓙ ꓚꓱꓹ ꓥ ꓟꓲ ꓖꓳ ꓡꓰˍ ꓥꓳ꓿ ꓮꓽ ꓧꓪꓹ ꓬꓲꓼ ꓟꓬ ꓡꓰ ꓖꓳ ꓡꓰ ꓟꓽ ꓢꓷ ꓥ꓿ ꓖꓳ ꓡꓱ ꓠꓬꓲ ꓪꓴ-ꓢ ꓠꓬ ꓠꓲꓹ ꓟ ꓔꓱꓹˍ ꓟ ꓔꓯ ꓮꓽ ꓘꓶꓸ ꓠꓲꓹ ꓫꓵˍ ꓐꓷ꓿ ꓖꓳ ꓟ ꓑꓶꓸ ꓓꓴ ꓠꓲꓹ ꓟ ꓔꓱꓹˍ ꓟ ꓞꓳ ꓤ ꓙꓲ ꓐꓱ ꓡꓯ ꓟꓶ ꓥ꓿ ꓖꓳ ꓡꓱ ꓠꓬꓲ ꓪꓴ-ꓢ ꓤ ꓠꓱ ꓐꓴ ꓠꓬ ꓠꓲꓹ ꓟ ꓔꓱꓹˍ ꓟ ꓔꓯ ꓧꓪ ꓠ ꓗꓹ꓿ ꓠꓲꓹ ꓟ ꓔꓱꓹ ꓢꓴ ꓕꓲ ꓣꓳ ꓠꓬ ꓬꓲ ꓒꓬꓱꓽ ꓔꓯ ꓡꓰ ꓔꓱꓹ ꓠꓬꓲ ꓡꓰ ꓐꓶ ꓐꓲ ꓡ ꓫꓵ꓿ ꓡ ꓞꓳ ꓕꓲ ꓣꓳ ꓠꓲꓹ ꓔꓱꓹ ꓠꓲꓹ ꓔꓬ ꓟ ꓗꓹ ꓔꓯ ꓬꓲ ꓒꓬꓱꓽ ꓡꓱ ꓐꓲ ꓡ ꓥ ꓥ꓿ ꓮ ꓡꓲ ꓐꓯ ꓬꓲ ꓠꓲꓹ ꓟ ꓗꓪ ꓐꓲ ꓡ ꓗꓹ ꓟ ꓥ꓿ ꓬꓲ ꓠꓲꓹ ꓟ ꓗꓪ ꓐꓲ ꓟ ꓑꓶꓸ ꓓꓴ ꓬꓲ ꓖꓳ ꓓꓱ ꓗꓷ ꓪ ꓜꓲ ꓐꓲ ꓡ ꓕꓱ ꓡꓱ ꓗꓹ ꓫꓵ ꓥ ꓐꓷˍ꓿ ꓖꓳ ꓡꓱ ꓠꓬꓲ ꓣꓱꓽ ꓠꓬ ꓠꓲꓹ ꓖꓪ ꓟ ꓚꓳ ꓬꓰ ꓬꓲ ꓓꓴ ꓟ ꓥ ꓐꓷ ꓥ꓿ ꓠꓲꓹ ꓟ ꓖꓳ ꓡꓰ ꓠꓬ ꓣꓳ ꓠꓲꓹ ꓟ ꓟꓲ ꓟꓽ ꓙꓬ ꓥ꓿ ꓣꓳ ꓠꓲꓹ ꓟ ꓔꓯ ꓟꓲ ꓟꓽ ꓫꓬꓻ ꓡꓰ ꓝꓲˍ ꓥ꓿ ꓖꓳ ꓡꓱ ꓠꓬꓲ ꓠꓲꓹ ꓟ ꓖꓪ ꓐꓯ ꓠꓬ ꓟꓬ ꓜꓲꓽ ꓔꓳꓹ ꓟ ꓫꓱ ꓫꓱ ꓟꓲ ꓐꓯ ꓬꓰ ꓥꓳ ꓥ꓿ ꓟꓬ ꓢꓲ ꓠꓹ ꓟ ꓔꓯ ꓟꓲ ꓐꓯ ꓬꓰ ꓥꓳ ꓥ꓿ ꓠꓬ ꓢꓴ ꓔꓯ ꓐꓬ ꓡꓰ ꓝꓲˍ ꓟ ꓚꓳ ꓬꓰ ꓓꓶꓽˍ ꓟ ꓔꓯ ꓟꓲ ꓐꓯ ꓔꓬ ꓥꓳ꓿ ꓖꓳ ꓡꓱ ꓠꓬꓲ ꓠꓲꓹ ꓟ ꓖꓪ ꓠꓬꓲ ꓠꓲꓹ ꓟ ꓡꓰ ꓗꓪ ꓠꓲꓹ ꓟ ꓟꓽ ꓫꓬꓻ ꓡꓰꓳ꓿ ꓠꓬꓲ ꓟꓲ ꓣꓳ ꓕꓲ ꓜꓴ ꓟ ꓠꓲꓹ ꓟ ꓟ ꓔꓯ ꓪꓴ-ꓢ ꓡꓰ ꓘꓶꓽ ꓡ ꓠꓬ ꓣꓳ ꓡꓰ ꓣꓳ ꓠꓲꓹ ꓟ ꓟ ꓡꓰ ꓣꓳ ꓡꓰ ꓦ ꓛꓳꓽ ꓟꓽ ꓑꓶꓸ ꓗ ꓡ ꓡꓰ ꓟꓽ ꓢꓷ ꓟ ꓟꓶ ꓥ꓿ ꓣꓳ ꓠꓲꓹ ꓟ ꓟ ꓡꓰ ꓔ ꓐꓯ ꓟ ꓖꓯ ꓣꓳ ꓠꓲꓹ ꓟ ꓖꓪ ꓟ ꓞꓳ ꓤ ꓟꓽ ꓟꓳˍ ꓡꓯ ꓥ ꓔꓱꓹ ꓥ ꓖꓳ ꓠꓬꓲˍ ꓡꓯ꓿ ꓪꓴꓸ ꓡꓯ ꓟꓲ ꓪꓴ-ꓢ ꓐꓶꓽ ꓕꓽ ꓓꓴ ꓠꓴ ꓠꓲꓹ ꓟ ꓟ ꓛꓳꓽ ꓠꓬꓲ ꓟ ꓮ ꓡꓲ ꓔ ꓢꓲ ꓐꓯ ꓔ ꓣꓳ ꓠꓲꓹ ꓟ ꓡꓰ ꓣꓳ ꓛꓳꓽ ꓟꓽ ꓑꓶꓸ ꓡ ꓡꓰ ꓟꓽ ꓢꓷ ꓟ ꓥ꓿ ꓣꓳ ꓡꓯ ꓟꓬꓱ ꓫꓬꓻ ꓡꓰ ꓡꓰ ꓗꓷ ꓡꓰ ꓣꓳ ꓢꓷ ꓟꓽ ꓓ꓿ ꓖꓳ ꓡꓱ ꓠꓬꓲ ꓬꓲꓼ ꓤ ꓠꓬꓲ ꓤ ꓐꓴ ꓠꓲꓹ ꓟ ꓕꓱ ꓟ ꓠꓬ ꓮꓽ ꓘꓶꓻ ꓣꓳ ꓚꓬ ꓐꓷ꓿ ꓖꓳ ꓟ ꓑꓶꓸ ꓓꓴ ꓟ-ꓕꓲ-ꓕꓳ 5 ꓕꓱ 8 ꓝꓲ ꓗꓪ ꓡꓰ ꓐꓯ꓾ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳ ꓡꓳ꓿ ꓮ ꓡꓲ ꓐꓯ ꓠꓬ ꓬꓲ ꓪꓽ ꓠꓽ ꓖꓳ ꓡꓱ ꓠꓬꓲ ꓣꓳ ꓪꓴ-ꓢ ꓤ ꓠꓱ ꓐꓴ ꓢꓯꓸ ꓔꓬ ꓠꓹ ꓟ ꓠꓬ ꓪꓴ-ꓢ ꓔꓯ ꓟꓳꓻ ꓪ ꓠꓹ ꓟ ꓐꓱ ꓶ ꓥꓳ ꓐꓯˍ ꓟ ꓔꓯ ꓕꓱ ꓡꓱ ꓡꓳꓸ ꓟꓳˍ꓿ ꓕꓱ ꓟ ꓠꓬꓲ ꓪꓴꓸ ꓕꓲ ꓘꓶꓽ ꓥꓳ꓿ ꓠꓬꓲ ꓘꓶꓻ ꓕꓲ ꓘꓶꓻ ꓠꓬ ꓥꓶˍ ꓟ ꓡ ꓞꓳ ꓬꓲ ꓫꓱꓽ ꓔꓯ ꓟꓳ ꓕꓱ ꓡꓱ ꓬꓲ ꓟꓳꓻ ꓡꓱꓽ ꓕꓱ ꓡꓱ ꓐꓯ ꓬꓰ ꓥꓳ꓿ ꓥꓶˍ ꓟ ꓡ ꓞꓳ ꓬꓲ ꓫꓱꓽ ꓠꓬ ꓮ ꓡꓲ ꓗꓹ ꓐꓯ ꓔꓯ ꓠꓬ ꓥꓶˍ ꓟ ꓡ ꓞꓳ ꓬꓲ ꓫꓱꓽ ꓫꓵ ꓠꓬ ꓫꓸ ꓔꓳ ꓟ ꓟꓶˍ ꓥꓳ ꓙꓳ꓿ ꓥꓶˍ ꓟ ꓡ ꓞꓳ ꓬꓲ ꓫꓱꓽ ꓥ ꓫꓸ ꓔꓳ ꓟ ꓟꓶˍ ꓥꓳ ꓕꓱ ꓡꓱ ꓐꓯˍ꓿ ꓝꓮꓲ ꓠꓬ ꓥꓶˍ ꓟ ꓡ ꓞꓳ ꓠꓬ ꓠꓲꓹ ꓖꓳ ꓟꓲ ꓬꓰ ꓢꓴ ꓟꓶꓽ ꓬꓰˍ ꓥꓳ ꓕꓱ ꓡꓱ ꓐꓯˍ꓿ ꓠꓲꓹ ꓖꓪ ꓟ ꓖꓶ ꓟꓽ ꓜꓳꓽ ꓐꓷ꓾ ꓠꓲꓹ ꓘꓹ ꓟ ꓖꓶ ꓟꓽ ꓜꓳꓽ ꓐꓷˍ꓿ ꓚꓲ ꓛꓬ ꓟꓽ ꓙꓲ ꓟꓽ ꓜꓳꓽˍ ꓟ ꓬꓰ ꓢꓴ ꓥ ꓟꓲ ꓓꓳꓽ ꓡꓰˍ ꓥꓳ ꓕꓱ ꓡꓱ ꓐꓯˍ꓿ ꓙꓲ ꓫꓬꓼ ꓢꓴ ꓠꓽ ꓔꓴ ꓡ ꓥꓳ ꓕꓱ ꓡꓱ ꓐꓯˍ꓿ ꓖꓳ ꓡꓱ ꓠꓬꓲ ꓚꓲ ꓛꓬ ꓠꓬ ꓟꓽ ꓜꓳꓽˍ ꓟ ꓟꓽ ꓙꓲ ꓟꓽ ꓜꓳꓽˍ ꓟ ꓗꓪ ꓫꓱꓽ ꓢꓴ ꓠꓬ ꓓꓳꓽ ꓡꓰˍ ꓥꓳ ꓙꓳ꓿ ꓮꓽ ꓧꓪꓹ ꓢꓲꓽ ꓒ ꓐꓴ ꓕꓲ ꓕꓱ ꓗꓪ ꓐꓰ ꓙꓵꓽ ꓗ ꓕꓲ ꓕꓱ ꓗꓪ ꓐꓰ ꓥ ꓟꓲ ꓮꓽ ꓧꓪꓹ ꓓꓳꓽ ꓡꓰ ꓗꓴ ꓥ ꓠꓬ ꓟꓬ ꓔꓱꓹ ꓗꓪ ꓥꓳ꓿ ꓝꓮꓲ ꓠꓬ ꓪ ꓜꓲ ꓪꓴ-ꓢ ꓟꓲꓽ ꓙꓲ ꓗꓪ ꓟꓲ ꓓꓳꓽ ꓡꓰ ꓗꓴ꓿ ꓖꓳ ꓡꓱ ꓟꓲ ꓙꓲ ꓫꓬꓹ ꓟ ꓡ ꓞꓳ ꓠꓽ ꓔꓴ ꓡ ꓥꓳ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓕꓲ ꓡꓱ ꓕꓱ ꓠꓬ ꓠꓲꓹ ꓟ ꓟꓽ ꓙꓲˍ ꓟ ꓬꓲ ꓓꓴ ꓟꓽ ꓥ ꓐꓷ꓿ ꓦꓯꓸ ꓠꓲꓹ ꓙꓲˍ ꓟ ꓡꓰ ꓬꓲ ꓪꓽ ꓔꓯ ꓣꓴ ꓟꓶ ꓡꓰˍ ꓥꓳ ꓐꓯˍ꓿ ꓦꓯꓸ ꓠꓲꓹ ꓙꓲˍ ꓟ ꓕꓱ ꓟ ꓖꓶ ꓮꓽ ꓘꓶꓸ ꓣꓳ ꓶꓻ ꓪꓴ-ꓢ ꓤ ꓠꓱ ꓐꓴ ꓤ ꓟꓳ ꓓꓳ ꓖꓶ ꓕꓲ ꓟ ꓥꓳ ꓥ꓿ ꓤ ꓠꓱ ꓕꓲ ꓣꓳ ꓔꓯ ꓒꓴ ꓟ 10 ꓒꓯꓼ ꓕꓲ ꓟ ꓖꓶ ꓮ ꓕꓯ ꓠꓬ 100 ꓒꓯꓼ ꓕꓲ ꓟ ꓖꓶ ꓠꓬ ꓠꓴ ꓐꓯ ꓮ ꓡꓲ ꓕꓲ ꓟ ꓟ ꓣꓴˍ ꓡ꓿ 100 ꓒꓯꓼ ꓟ ꓣꓴˍ ꓡ ꓥꓳ꓿ ꓮ ꓟꓶ ꓡꓳꓽ ꓬꓲꓼ ꓟꓵꓽ ꓗꓪ 100 ꓒꓯꓼ ꓡꓰ ꓟꓽ ꓠꓴ ꓐꓯˍ ꓟ ꓪꓴꓸ ꓓꓵ ꓶꓻ ꓣꓱ ꓮꓸ ꓫꓵꓹ ꓣꓱꓽ ꓟꓽ ꓠ ꓖꓶ ꓛꓴ ꓛꓴꓽ ꓡꓳꓸ ꓕꓲ ꓟ ꓟꓶˍ ꓐꓯˍ꓿ ꓮ ꓡꓲ ꓕꓲ ꓣꓳ ꓠꓯꓸꓼ ꓗꓪ ꓟꓲ ꓠꓲꓹ ꓦꓬꓼ ꓟ ꓠꓲꓹ ꓟ ꓠꓽ ꓖꓳ ꓡꓱ ꓓꓰ ꓙꓳ ꓚꓰꓼ ꓥ ꓥ ꓞꓳ ꓤ ꓐꓯˍ ꓟ ꓠꓽ ꓖꓳ ꓡꓱ ꓥ ꓟꓲ ꓣꓳ ꓠꓬ ꓮ ꓡꓲ ꓐꓯ ꓦꓯꓸ ꓠꓲꓹ ꓙꓵꓽˍ ꓟ ꓕꓱ ꓟ ꓡꓰ ꓣꓳ ꓔꓯ ꓟꓽ ꓪꓴꓻ ꓡꓰ ꓠꓹ ꓟ ꓗꓷ ꓣꓳ ꓚ꓿ ꓝꓲ ꓓꓴ ꓕꓳ ꓶ 5 ꓕꓱ ꓗꓪ ꓮ-ꓠ-ꓠꓲ-ꓬ ꓐꓰ ꓢ-ꓒꓲ-ꓡ ꓙ ꓖꓴ ꓣꓳ ꓢꓷꓸ꓿ ꓬꓲ ꓪꓽ ꓠꓯꓸꓼ ꓗꓪ ꓟꓲ ꓠꓲꓹ ꓟ ꓠꓲꓹ ꓦꓬꓼ ꓟ ꓐꓲ ꓡꓰꓳ꓿ ꓞꓳ ꓒ ꓞꓳ ꓟ ꓪꓽ ꓡꓰ ꓧꓳ ꓢꓲ ꓠꓲ ꓕꓲ ꓘꓶꓽ ꓬꓲ ꓡꓰ ꓐꓯ ꓕꓯ ꓬꓲ ꓟꓶꓽ ꓗꓪ ꓡꓰ ꓗꓷ ꓡꓰ ꓪ ꓢꓯꓼ ꓟꓬ ꓡꓰ ꓖꓴ ꓪ ꓕꓱ ꓟ ꓝꓲ ꓓꓴ ꓕꓳ ꓶ 5 ꓕꓱ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓦꓯꓸ ꓠꓲꓹ ꓙꓵꓽˍ ꓟ ꓡꓰ ꓣꓳ ꓔꓯ ꓣꓴ ꓟꓶ ꓡꓰ ꓠꓬ ꓙꓲ ꓣꓳ ꓓꓴ ꓙꓳˍ ꓐꓷ ꓥ꓿ ꓝꓮꓲ ꓠꓬꓲ ꓥꓶˍ ꓟ ꓬꓰ ꓢꓴ ꓠꓬꓲ ꓫꓸ ꓙꓵˍ ꓟ ꓗꓪ ꓞꓰꓻ ꓓꓵꓽ ꓡꓰˍ ꓥꓳ ꓐꓯˍ꓿ ꓖꓳ ꓡꓱ ꓥꓶˍ ꓟ ꓡ ꓞꓳ ꓠꓬ ꓮ ꓡꓲ ꓕꓲ ꓑꓶꓸ ꓗꓪˍ ꓟꓲ ꓙꓲꓻ ꓫꓵꓽ ꓟꓽ ꓙꓳˍ ꓥ꓿ ꓪ ꓬꓰ ꓪ ꓪ ꓬꓰ ꓪ ꓟꓶꓽ ꓡꓰ ꓚꓱꓹˍ ꓓꓰꓽ ꓥ ꓐꓷ꓿ ꓮꓸ ꓙꓬ ꓡꓳ ꓗꓪ ꓮꓸ ꓙꓬ ꓬꓲꓻ ꓐꓱ ꓕꓲ ꓟ ꓗꓪ ꓖꓴ ꓠꓬ ꓮꓽ ꓘꓶꓸ ꓖꓴ ꓠꓽ ꓮꓽ ꓘꓶꓸ ꓠꓯꓸ꓾ ꓮꓽ ꓘꓶꓸ ꓖꓴ ꓠꓽ ꓮꓽ ꓘꓶꓸ ꓠꓯꓸ ꓙꓳ꓿ ꓪꓴꓸ ꓓꓵ ꓡꓰ ꓟꓽ ꓟꓳꓻ ꓕꓱ ꓡꓳꓹ ꓬꓰ ꓫꓵꓽ ꓥꓳ꓿ ꓖꓳ ꓟ ꓫꓱ ꓫꓱ ꓓꓰ ꓥ ꓐꓷ꓿ ꓥꓶˍ ꓟ ꓡ ꓞꓳ ꓠꓽ ꓖꓳ ꓡꓱ ꓫꓸ ꓙꓵˍ ꓟ ꓗꓪ ꓞꓰꓻ ꓓꓵꓽ ꓡꓰˍ ꓡꓳ ꓐꓯˍ꓿ ꓠꓲꓹ ꓟ ꓒꓵꓽ ꓠꓲꓹ ꓟ ꓡꓱ ꓢꓴ ꓡꓰ ꓠꓶꓽ ꓛꓳ ꓕꓲ ꓛꓳꓽ ꓔꓯ ꓐꓬ ꓡꓰ ꓝꓲˍ ꓡꓳ ꓐꓰ ꓕꓱ ꓡꓱ ꓐꓯ ꓔ ꓥ꓿ ꓥꓳ ꓡꓱ ꓠꓬꓲ ꓠꓲꓹ ꓟ ꓒꓵꓽ ꓠꓲꓹ ꓟ ꓡꓱ ꓢꓴ ꓠꓲ ꓠꓴ ꓠꓲꓽ ꓛꓳ ꓕꓲ ꓛꓳ ꓠꓴ ꓫꓵꓽ ꓤ ꓧꓪ ꓡꓰ ꓚꓲ ꓚ ꓓꓴ ꓟꓽ ꓙꓳ꓿ ꓬꓲ ꓪꓺꓼ ꓕꓯ ꓓꓳ꓾ ꓬꓲ ꓧꓪꓸ ꓕꓯ ꓓꓳ ꓕꓱ ꓡꓱ ꓫꓵꓽ ꓫꓱꓽ ꓙꓳˍ ꓐꓷ ꓥ꓿ ꓖꓳ ꓟ ꓐꓴ ꓠꓴ ꓠꓶꓽ ꓛꓳ ꓕꓲ ꓛꓳ ꓔꓯˍ ꓟꓲ ꓐꓬ ꓡꓰ ꓝꓲ ꓠꓹ ꓟ ꓚꓳꓽ ꓬꓲꓹ ꓕꓱ ꓡꓱ ꓬꓰ ꓓꓳ ꓡ ꓥ꓿ ꓬꓲ ꓠꓯꓸꓼ ꓗꓪ ꓔꓱꓹˍ ꓟ ꓟꓽ ꓙꓳ ꓐꓯˍ꓿ ꓥꓶˍ ꓟ ꓡ ꓞꓳ ꓠꓽ ꓚꓲ ꓛꓬ ꓔꓯ ꓠꓻ ꓡꓰˍ ꓡꓳ꓿ ꓢꓴ ꓔꓯ ꓪ ꓕꓴ ꓠꓬ ꓣꓳ ꓔꓯ ꓪꓴꓻ ꓡꓰˍ ꓐꓱ ꓫꓬ ꓠꓯ ꓢꓴ ꓔꓯ ꓪꓴꓻ ꓡꓰ ꓠꓹ ꓟ ꓚꓳꓽ ꓬꓲꓹ ꓬꓰˍ ꓐꓯ ꓮ ꓡꓲ ꓥ꓿ ꓬꓲ ꓟꓶꓽ ꓗꓪ ꓠꓬꓲ ꓣꓳ ꓔꓯ ꓪꓴꓻ ꓡꓰˍ꓿ ꓮ ꓠꓱ ꓦ ꓟꓶ ꓠꓶ ꓐꓯ ꓢꓴ ꓟ ꓕꓱ ꓡꓱ ꓡꓯ ꓟꓶ ꓥ꓿ ꓟꓽ ꓓꓱꓼ ꓘꓶꓽ ꓔꓯ ꓟꓶꓽ ꓡꓰ ꓠꓹ ꓟ ꓐꓱ ꓶ ꓘꓶꓽ ꓛꓲ ꓬꓲꓻ ꓘꓴ ꓫꓬꓹ ꓐꓱ ꓡꓯ꓿ ꓖꓳ ꓡꓱ ꓗꓷ ꓪ ꓬꓰ ꓪ ꓠꓬ ꓬꓲ ꓫꓬꓹ ꓔ ꓟ ꓗꓪ ꓬꓲ ꓪꓴꓻ ꓡꓰꓳ꓾ ꓬꓲ ꓟꓶꓽ ꓡꓰꓳ꓾ ꓬꓲ ꓫꓵꓻ ꓪ ꓕꓱ ꓡꓱ ꓐꓯˍ ꓥ꓿ ꓖꓳ ꓟ ꓑꓶꓸ ꓓꓴ ꓣꓳ ꓮ ꓡꓲ ꓕꓲ ꓥ ꓟꓲ ꓣꓳ ꓮꓸ ꓫꓵ ꓗꓪ ꓥ ꓟꓲ ꓠꓲꓹ ꓟ ꓒꓵꓽ ꓠꓲꓹ ꓟ ꓡꓱˍ ꓟ ꓟꓽ ꓬꓰ ꓠꓹ ꓟ ꓘꓶꓻ ꓤ ꓟꓳ ꓓꓳ ꓣꓳˍ ꓐꓷ꓿ ꓝꓮꓲ ꓠꓬ ꓚꓲ ꓛꓬ ꓔꓯ ꓠꓻ ꓡꓰ ꓝꓲˍ ꓟ ꓣꓳ ꓬꓰ ꓓꓴ ꓟꓽ ꓥ ꓐꓷ꓿ ꓥꓶˍ ꓟ ꓬꓰ ꓢꓴ ꓠꓬ ꓮ ꓡꓲ ꓐꓯ ꓥꓶˍ ꓟ ꓔꓯ ꓖꓼ ꓢꓴ ꓥ ꓢꓲ ꓫꓵꓻˍ ꓥꓳ ꓐꓯˍ ꓟ ꓥ꓿ ꓖꓳ ꓡꓱ ꓠꓬꓲ ꓥꓶˍ ꓟ ꓠꓬ ꓣꓳ ꓔꓯ ꓫꓵꓻ ꓓꓵꓽ ꓕꓲ ꓟ ꓗꓪ ꓖꓼ ꓔꓬ ꓟ ꓪꓴꓸ ꓙꓳ ꓗꓹ ꓐꓷ ꓥ꓿ ꓫꓵꓻ ꓙꓱꓹ ꓕꓲ ꓟ ꓔꓯ ꓚ ꓔꓬ ꓟ ꓪꓴꓸ ꓙꓳ ꓥ ꓐꓷ꓿ ꓮꓽ ꓘꓶꓸ ꓖꓶ ꓠꓽ ꓮꓽ ꓘꓶꓸ ꓟꓶꓽ ꓡꓰ꓾ ꓮꓽ ꓘꓶꓸ ꓖꓶ ꓠꓬ ꓮꓽ ꓘꓶꓸ ꓐꓬ ꓡꓰ꓿ ꓖꓳ ꓡꓱ ꓟꓲ ꓪꓴ-ꓢ ꓔꓯ ꓠꓲꓹ ꓠꓵ ꓢꓴ ꓥ꓾ ꓪꓴ-ꓢ ꓔꓯ ꓙꓳ ꓒꓵꓽ ꓢꓴ ꓠꓬ ꓢꓯꓸ ꓔꓬ ꓪ ꓥꓳ꓿ ꓮꓸ ꓫꓵ ꓐꓴ ꓓꓴ ꓪꓴ-ꓢ ꓢꓯꓸ ꓔꓬ ꓟ ꓑꓶꓸ ꓓꓴ ꓣꓳ ꓥ ꓟꓲ ꓢꓯꓸ ꓔꓬ ꓟꓶˍ ꓥꓳ꓿ ꓖꓳ ꓡꓱ ꓠꓬꓲ ꓣꓳ ꓠꓬ ꓢꓯꓸ ꓚꓱꓹ ꓔꓯ ꓖꓼ ꓐꓯ ꓫꓵꓻ ꓚꓱꓹ ꓔꓯ ꓖꓼ ꓐꓯ ꓟ ꓣꓳ ꓢꓲ ꓠ ꓗꓹ꓿ ꓢꓯꓸ ꓚꓱꓹ ꓔꓯ ꓖꓼ ꓢꓲ ꓣꓳ ꓜꓳꓽ ꓥ ꓥ꓿ ꓣꓳ ꓥ ꓟꓲ ꓧꓪꓸ ꓡꓰ ꓢꓴ ꓔꓯ ꓖꓼ ꓢꓲ ꓜꓳꓽˍ ꓥ꓿ ꓥꓶˍ ꓟ ꓬꓰ ꓢꓴ ꓠꓬ ꓟꓸ ꓙꓽ ꓟ ꓟꓶˍ ꓥꓳ ꓐꓰ ꓕꓱ ꓡꓱ ꓐꓳ ꓔ ꓥ꓿ ꓥꓶˍ ꓟ ꓬꓰ ꓢꓴ ꓔꓯ ꓟꓳꓸ ꓐꓯ ꓑꓲ ꓡ ꓕꓯ ꓟꓲ ꓠꓯ ꓠꓬꓲꓽ ꓔꓱꓹ ꓬꓲ ꓐꓱ ꓶ ꓙꓲ ꓣꓱꓽ ꓓꓴ ꓙꓳˍ꓿ ꓕꓲ ꓔꓱꓹ ꓠꓬ ꓟꓲ ꓠꓯ ꓢꓲꓽ ꓒ ꓐꓴ ꓗꓪ ꓟꓲ ꓕꓲ ꓔꓱꓹ ꓙꓳˍ꓿ ꓠꓴ ꓠꓬ ꓕꓱ ꓕꓲ ꓔꓱꓹ ꓟ ꓥꓶˍ ꓟ ꓬꓰ ꓗꓷ ꓐꓴ ꓓꓴ ꓠꓴ ꓔꓯ ꓟꓽ ꓖꓼ ꓟꓶ ꓡ ꓐꓯˍ ꓟꓲ ꓙꓵꓽ ꓗ ꓕꓯ ꓟ ꓠꓴ ꓔꓯ ꓖꓼ ꓔꓬꓳ꓿ ꓠꓴ ꓪꓽ ꓜꓱꓽˍ ꓡꓰ ꓠꓴ ꓔꓯ ꓖꓼ ꓔꓬ꓿ ꓮꓸ ꓫꓵ ꓠꓴ ꓠꓬ ꓞꓳ ꓢꓴ ꓕꓲ ꓣꓳ ꓥ ꓡꓯ ꓟ ꓥ꓿ ꓞꓳ ꓢꓴ ꓕꓲ ꓣꓳ ꓥ ꓟꓶ ꓓꓴ ꓪꓽ ꓜꓱꓽˍ ꓖꓶ ꓡꓰ ꓖꓼ ꓡꓳ ꓘꓪ ꓙꓰ ꓡꓰ ꓖꓼ ꓕꓲ ꓠꓬꓲ ꓠꓬ ꓠꓴ ꓔꓯ ꓖꓼ ꓟꓶ ꓡ ꓥꓳ꓿ ꓠꓴ ꓦꓲ ꓮ ꓡꓲ ꓫꓵꓽ ꓐꓲ ꓡꓱꓼ ꓡꓱꓼ ꓫꓬꓹ ꓔ ꓐꓯ ꓡꓰ ꓠꓲ ꓢꓴ ꓢꓲ ꓔꓬ ꓠ ꓗꓷ ꓡꓰˍ ꓥꓳ꓿ ꓖꓳ ꓟ ꓑꓶꓸ ꓓꓴ ꓥꓶˍ ꓟ ꓡ ꓞꓳ ꓠꓬ ꓟꓲ ꓠꓯ ꓢꓲ ꓒꓽ ꓙꓵꓽ ꓗ ꓕꓲ ꓕꓱ ꓗꓪ ꓐꓰ ꓥ ꓟꓲ ꓟꓸ ꓙꓽ ꓓꓴ ꓙꓳ ꓢꓲ ꓪꓽ ꓜꓲ ꓪꓴ-ꓢ ꓟꓲꓽ ꓙꓬ ꓗꓪ ꓟꓸ ꓙꓽ ꓟ ꓟꓶˍ ꓥꓳ꓿ ꓖꓳ ꓡꓱ ꓠꓬꓲ ꓕꓲ ꓔꓱꓹ ꓕꓯ ꓢꓲ ꓕꓲ ꓔꓱꓹ ꓡꓲ ꓚꓱꓹ ꓠꓽ ꓟꓽ ꓙꓳˍ ꓐꓷ ꓐꓯˍ ꓟ ꓔꓯ ꓕꓱ ꓡꓱ ꓡꓳꓸ ꓟꓳˍ꓿ ꓢ ꓘꓶꓽ ꓕꓲ ꓘꓶꓽ ꓗꓪ ꓠꓬ ꓟꓸ ꓑꓱꓺ ꓚꓱꓹ ꓐꓯ ꓢꓲ ꓕꓱ ꓡꓱ ꓐꓯ ꓠꓲꓹ ꓫꓵˍ ꓥ꓿ ꓢꓴ ꓔꓯ ꓑꓳ ꓙ ꓢꓴ ꓕꓽ ꓬꓰ ꓐꓯˍ꓿ ꓕꓱ ꓟ ꓐꓯ ꓑꓲ ꓡ ꓕꓯ ꓣꓳ ꓐꓱ ꓶ ꓮ ꓐꓶ ꓮ ꓡꓲ ꓓꓴ ꓥ꓿ ꓣꓳ ꓦꓬꓼ ꓕꓲ ꓟ ꓠꓲ ꓮ ꓐꓶ ꓚꓱ ꓒꓯꓹ ꓕꓱ ꓟ ꓟꓲ ꓑꓶꓸ ꓟ ꓔꓯ ꓬꓰ ꓙ ꓡꓯ ꓐꓳ ꓡꓯ ꓣꓳ ꓓꓵꓽ ꓙ ꓠꓹ ꓓꓳ ꓟ ꓥ꓿ ꓠꓴ ꓢꓲ ꓢꓲ ꓟꓽ ꓢꓲ ꓑꓳ ꓙ ꓗꓷ ꓠꓬ ꓟꓶ ꓚꓱꓹ ꓔꓬ ꓟ ꓧꓶꓸ ꓕꓲ ꓕꓽ ꓡꓳ ꓟꓲ ꓟꓵ ꓢꓴ ꓕꓲ ꓣꓳ ꓥ ꓕꓲ ꓐꓯ ꓟꓳ ꓡ꓿ ꓢꓴ ꓔꓯ ꓑꓳ ꓙ ꓓꓴ ꓢꓴ ꓔꓯ ꓑꓳ ꓙ ꓗꓷ ꓔꓯ ꓖꓳ ꓟ ꓘꓰꓻ ꓣꓳ ꓮ ꓡꓲ ꓬꓲ ꓮ ꓓꓲ ꓐꓶ ꓫꓵ ꓠꓬ ꓬꓲ ꓢꓲ ꓒꓽ ꓟ ꓬꓲ ꓒꓴ ꓧꓪ ꓬꓲ ꓮ ꓓꓲ ꓐꓶ ꓗ ꓠꓬ ꓟꓽ ꓓꓳ꓿ ꓦꓲ ꓢꓲ ꓟ ꓔꓯ ꓟ ꓔꓯ ꓔꓳꓹ ꓟꓽ ꓓꓳ꓿ ꓢꓴ ꓔꓯ ꓑꓳ ꓙ ꓗꓹ ꓬꓲ ꓒꓴ ꓙꓳˍ ꓟ ꓖꓴ ꓡꓰꓳ꓿ ꓖꓯ ꓢꓴ ꓬꓲ ꓔꓯ ꓔꓯ ꓡ ꓥꓳ ꓡꓯ꓿ ꓠꓴ ꓑꓳ ꓙ ꓐꓯ ꓟ ꓟꓲ ꓠꓴ ꓖꓶ ꓐꓶ ꓙ ꓓꓴ ꓥꓳ ꓐꓯ ꓫꓵ ꓟ ꓟꓲ ꓙꓳˍ ꓟ ꓥ꓿ ꓬꓲ ꓫꓵꓻ ꓕꓽ ꓬꓲ ꓘꓰꓹ ꓕꓽ ꓠꓴ ꓡꓰ ꓐꓶ ꓠ ꓔ ꓟ ꓐꓯ ꓠꓴ ꓐꓯ ꓢꓯꓸ ꓕꓴ ꓓꓳ ꓫꓬꓹ ꓐꓷˍ ꓑꓳ ꓙ ꓢꓴ ꓕꓽ ꓬꓰ ꓕꓱ ꓡꓱ ꓐꓯˍ꓿ ꓮ ꓕꓯ ꓠꓬ ꓬꓲ ꓢꓲ ꓟ ꓠꓬ ꓢꓴ ꓔꓯ ꓕꓲ ꓑꓳ ꓙ ꓒꓴ ꓟ ꓖꓳ ꓡꓱ ꓔꓯ ꓬꓲ ꓢꓲ ꓒꓽ ꓟ ꓪꓴꓽ ꓧꓶ ꓠꓲ ꓐꓯ ꓖꓶ ꓐꓯ ꓠꓲꓹ ꓟꓽ ꓫꓴ꓿ ꓕꓲ ꓠꓬꓲ ꓙꓳˍ ꓠꓬ ꓮ ꓟꓽ ꓪꓳꓹ ꓫꓵ ꓟ ꓧꓳꓹ ꓟꓽ ꓓꓳ꓿ ꓦꓲ ꓢꓲ ꓟ ꓔꓯ ꓘꓶꓻ ꓡꓶꓽ ꓠꓲꓹ ꓟꓽ ꓫꓴ ꓢꓲ ꓡꓲ ꓝꓳ ꓓꓵ ꓔꓷꓹ ꓞꓰꓻ ꓣꓳ꓿ ꓫꓵꓻ ꓗꓽ ꓓꓴ ꓐꓯ ꓢꓲ ꓡꓲ ꓝꓳ ꓓꓵ ꓔꓷꓹ ꓞꓰꓻ ꓕꓽ ꓙꓳ꓿ ꓙꓽ ꓔꓷꓹ ꓞꓰꓻ ꓡ ꓕꓽ ꓮ ꓡꓲ ꓗꓷ ꓡꓰ ꓪ꓿ ꓫꓵꓻ ꓪ꓿ ꓡꓲ ꓝꓳ ꓓꓵ ꓙꓳˍ ꓟ ꓫꓵꓻ ꓪ꓿ ꓡꓲ ꓝꓳ ꓓꓵ ꓔꓷꓹ ꓞꓰꓻ ꓕꓽ ꓪꓴꓸ ꓕꓲ ꓑꓹ ꓟ ꓟꓽ ꓥ꓿ ꓳ ꓛꓬ ꓕꓱ ꓟ ꓳ ꓛꓬ ꓕꓱ ꓟꓳꓻ ꓓꓳ ꓟ ꓙꓲ ꓙꓲ ꓫꓵꓻ ꓕꓲ ꓗꓳꓹ ꓑꓳ ꓟ ꓕꓲ ꓗꓳꓸ ꓬꓰ ꓐ ꓬꓰ꓿ ꓮ ꓠꓽ ꓳ ꓛꓬ ꓕꓱ ꓟ ꓪꓴꓸ ꓓꓵ ꓑꓴꓽ ꓞꓰꓻ ꓚꓰꓹ ꓤ ꓠꓲ ꓮ ꓕꓽ ꓠꓽ ꓟꓳꓻ ꓓꓳ ꓫꓵꓸ ꓒ ꓟ ꓖꓶ ꓠꓽ ꓡ ꓢꓲ ꓠꓲ ꓠꓴ ꓮꓸ ꓫꓵ ꓕꓲ ꓬꓰ ꓳ ꓕꓲ ꓢꓲ ꓐꓯ ꓙꓳ ꓟ ꓖꓪ ꓞꓰꓻ ꓚꓰꓹ ꓕꓽ ꓠꓴ ꓟꓳꓻ ꓓꓳ ꓕꓲ ꓑ ꓕꓲ ꓑ ꓡ ꓛꓬ ꓐꓯ ꓙꓳ ꓡꓳ꓿ ꓢꓲ ꓕꓲ ꓗꓹ ꓧꓪ ꓠꓴ ꓟ ꓥ ꓫꓵ ꓓꓴ ꓔꓷꓹ ꓞꓰꓻ ꓡꓳ ꓬꓰ ꓡꓰ ꓐꓯ ꓙꓳ꓿ ꓮ ꓕꓽ ꓗꓪ ꓟꓳꓻ ꓓꓳ ꓫꓵꓸ ꓒ ꓠꓲꓹ ꓢꓲ ꓠꓴ ꓫꓵꓻ ꓖꓪ ꓫꓵ ꓥ ꓥ ꓛꓲ ꓘꓴ ꓕꓲ ꓔꓷꓹ ꓞꓰꓻ ꓙ ꓑꓱ ꓑꓱ ꓗꓷ ꓔꓯ ꓢꓲ ꓛꓲ ꓠꓬꓲ ꓕꓱ ꓘꓶꓽ ꓣꓱ ꓐꓯ꓿ ꓮꓸ ꓫꓵ ꓐꓴ ꓓꓴ ꓞꓳ ꓔꓯ ꓑꓳ ꓙ ꓟ ꓑꓶꓸ ꓓꓴ ꓘꓶꓻ ꓡꓶꓽ ꓓꓴ ꓕꓱ ꓡꓱ ꓙꓳˍ ꓐꓷ꓿ ꓖꓳ ꓡꓱ ꓠꓬꓲ ꓖꓳ ꓡꓱ ꓟꓲ ꓣꓳ ꓠꓬꓲ ꓔꓱꓹ ꓓꓴ ꓙꓽ ꓓꓴ ꓙꓳˍ꓿ ꓣꓳ ꓫꓵꓽ ꓤ ꓧꓪ ꓤ ꓔꓯ ꓬꓲꓻ ꓙ ꓪ ꓛꓲˍ ꓟ ꓥ꓿ ꓣꓳ ꓫꓵꓽ ꓤ ꓧꓪ ꓤ ꓔꓯ ꓖꓳ ꓠꓸ ꓑꓳꓹ ꓘꓱꓻ ꓟꓽ ꓦꓵ ꓔꓯ ꓔꓬ ꓟꓽ ꓙꓲ ꓟ ꓟꓽ ꓥ꓿ ꓗꓷ ꓠꓯ ꓗꓷ ꓟꓽ ꓣꓳ ꓔꓯ ꓐꓯ ꓗꓹ ꓠꓴ ꓥꓪ ꓙꓳ ꓟ ꓕꓲ ꓟ ꓛꓳꓽ ꓒꓯꓹ ꓕꓲ ꓪꓽ ꓥ ꓔ ꓫꓵ ꓑꓳ ꓙ ꓟꓽ ꓓ ꓐꓳ ꓐꓯ ꓬꓰ ꓚ ꓗꓹ ꓖꓰ ꓥꓳ ꓟꓽ ꓣꓳ ꓔꓯ ꓪꓴꓸ ꓡꓯ ꓟꓲ ꓣꓳ ꓖꓶ ꓓꓵꓽ ꓙꓽ ꓠꓽ ꓔ ꓥ꓿ ꓣꓳ ꓛꓳꓽ ꓒꓯꓹ ꓣꓳ ꓢꓷꓸ ꓢꓴ ꓔꓯ ꓣꓳ ꓘꓴ ꓜꓲ ꓞꓳ ꓔꓯ ꓬꓲꓻ ꓙ ꓩꓴ ꓠꓽ ꓔ ꓠꓯ ꓖꓶ ꓕꓲ ꓣꓳ ꓟꓽ ꓐ ꓡ ꓡꓰ ꓖꓶ ꓣꓳ ꓘꓴ ꓜꓲ ꓞꓳ ꓟ ꓔꓬ ꓣꓳ ꓖꓳ ꓔꓲ ꓬꓲꓻ ꓙ ꓖꓳ ꓛꓲ ꓥꓳ ꓟ ꓮ ꓔ ꓠꓲ ꓦ ꓡꓱ ꓐꓳ ꓟ ꓡ ꓞꓳ ꓖꓳ ꓡꓱ ꓔꓲ ꓬꓲꓻ ꓙ ꓛꓲ ꓥꓳ꓿ ꓖꓳ ꓡꓱ ꓟꓲ ꓟꓽ ꓢꓲ ꓢꓲ ꓠꓲꓹ ꓟ ꓟꓽ ꓢꓲ ꓢꓲ ꓙꓵꓻ ꓕ ꓪꓽ ꓕꓽ ꓬꓰ ꓣꓳ ꓔꓯ ꓣꓱꓽ ꓬꓯꓼ ꓔ ꓠꓽ ꓐꓬꓱꓽ ꓬꓰ ꓡꓰ ꓣꓳ ꓔꓯ ꓕꓱ ꓗꓷ ꓥꓳ꓿ ꓖꓳ ꓡꓱ ꓟꓲ ꓒꓲꓼ ꓕꓽ ꓟꓽ ꓟꓳꓻ ꓦꓬꓳ꓿ ꓮ ꓔ ꓠꓲ ꓕꓱ ꓗꓪ ꓐꓯ ꓖꓶ ꓡ ꓟ ꓠꓬ ꓢꓴ ꓔꓯ ꓑꓳ ꓙ ꓢꓴ ꓕꓽ ꓬꓰ ꓐꓯ ꓕꓲ ꓟ ꓢꓷꓸ ꓠꓲꓹ ꓣꓳ ꓔꓯ ꓐꓯ ꓖꓶ ꓡ ꓥ꓿ ꓝꓮꓲ ꓠꓬꓲꓽ ꓘꓶꓽ ꓕꓲ ꓘꓶꓽ ꓗꓪ ꓐꓯ ꓕꓯ ꓠꓬ 11 ꓕꓱ 22 ꓝꓲꓸ ꓗꓪ ꓕꓱ ꓡꓱ ꓐꓯ ꓒꓬꓱꓽ ꓐꓲˍ ꓟꓲ ꓦꓲ ꓗꓴꓸ ꓠꓲꓹ ꓟꓽ ꓙꓳˍ ꓟ ꓤ ꓟꓶ ꓤ ꓠꓬ ꓮ ꓪꓯꓼ ꓠ ꓐꓲ ꓗꓪ ꓢꓶ ꓔ ꓟ ꓫꓵꓻ ꓡꓯ ꓪꓴꓽˍ ꓡꓰ ꓐꓰ ꓗꓹ ꓡꓳ꓿ ꓮ ꓪꓯꓼ ꓔꓯ ꓠꓽ ꓕꓲ ꓗꓳꓹ ꓓꓵ ꓡꓱꓸꓼ ꓫꓵꓻ ꓟ ꓓꓱꓽ ꓞꓲ ꓖꓶ ꓬꓲ ꓢꓷꓸ ꓦ ꓔꓱ ꓗꓪ ꓡꓯ ꓘꓱ ꓕꓴ ꓤ ꓠꓲ ꓫꓵꓻ ꓠꓽ ꓠꓽ ꓒꓯꓼ ꓞꓹ ꓒꓯꓼ ꓓꓱꓽ ꓖꓶ ꓬꓲ ꓢꓷꓸ ꓒꓵꓽ ꓫꓵꓽ ꓬꓲ ꓢꓷꓸ ꓟꓽ ꓢꓷꓸ ꓡꓯ ꓥ꓿ ꓬꓲ ꓗꓳ ꓓꓱꓽ ꓡ ꓕꓱ ꓡꓱ ꓕꓱ ꓡꓱ ꓡꓲ ꓦ ꓖꓶ ꓬꓲ ꓟꓽ ꓢꓷꓸ ꓡꓯ꓾ ꓒꓵꓽ ꓫꓵꓽ ꓬꓲ ꓟꓽ ꓢꓷꓸ ꓡꓯ꓿ ꓠꓲꓹ ꓜꓲꓽ ꓔꓶ ꓠꓲꓹ ꓜꓲꓽ ꓗꓪ ꓟꓲ ꓗꓹ ꓟ ꓓꓰ ꓥꓳ꓿ ꓔꓱ ꓗꓪ ꓐꓯ ꓖꓶ ꓡ ꓟ ꓠꓬ ꓮ ꓟꓬ ꓟꓽ ꓞꓲ ꓔꓯ ꓢꓲ ꓠꓲ ꓟꓽ ꓥ꓿ ꓟꓽ ꓙꓲ ꓕꓲ ꓔꓱ ꓗꓪ ꓐꓰ ꓔꓯ ꓢꓲ ꓠꓲ ꓔꓱ ꓗꓪ ꓐꓯ ꓠꓬ ꓦꓲ ꓗꓴꓸ ꓠꓲꓹ ꓟꓽ ꓙꓳ ꓟ ꓜꓽ ꓟꓶ ꓜꓽ ꓕꓱ ꓡꓱ ꓐꓯ꓿ ꓦꓲ ꓗꓴꓸ ꓠꓲꓹ ꓟꓽ ꓙꓳ ꓟ ꓜꓽ ꓟꓶ ꓜꓽ ꓕꓲ ꓧꓪꓹ ꓕꓱ ꓡꓱ ꓐꓯˍ ꓥ ꓣꓳ ꓡꓰ ꓢꓴ ꓐꓴ ꓖꓳ ꓟ ꓬꓲ ꓛꓱꓽ ꓟ ꓠꓬꓲ ꓙꓬ ꓖꓶ ꓠꓲꓹ ꓟ ꓟꓽ ꓠꓴ ꓛꓵꓽ ꓔ ꓟ ꓮ ꓐꓯ ꓣꓱꓽ ꓠꓯꓸ ꓢꓴ ꓡꓰ ꓦ ꓡꓱ ꓐꓳ ꓓꓻ ꓟ ꓓ ꓢꓴ ꓡꓰ ꓦ ꓡꓱ ꓐꓳ ꓟꓽ ꓓ꓿ ꓖꓳ ꓟ ꓠꓽ ꓖꓳ ꓡꓱ ꓔ ꓐꓯ ꓖꓶ ꓠꓲꓹ ꓟ ꓟꓽ ꓘꓶꓸ ꓙꓲˍ ꓚꓬꓹ ꓐꓯ ꓟꓽ ꓗꓹ ꓛꓲ ꓮ ꓘꓶꓸ ꓗꓹ ꓛꓲ ꓥ ꓥ꓿ ꓖꓳ ꓡꓱ ꓠꓬꓲ ꓣꓳ ꓗꓳ ꓡꓳ ꓠꓯꓸꓼ ꓗꓪ ꓡꓰ ꓔ ꓙꓽ ꓗꓴꓸ ꓠꓲꓹ ꓟꓽ ꓙꓳˍ ꓟ ꓜꓽ ꓟꓶ ꓜꓽ ꓠꓬ ꓒꓵꓽˍ ꓟ ꓔꓯ ꓟꓽ ꓢꓷ꓾ ꓣꓳ ꓚꓲˍ ꓟ ꓔꓯ ꓟꓽ ꓢꓷ ꓕꓱ ꓡꓱ ꓗꓹ ꓥ꓿ ꓖꓳ ꓡꓱ ꓟꓲ ꓙꓽ ꓗꓴꓸ ꓠꓲꓹ ꓙꓳˍ ꓟ ꓜꓽ ꓟꓶ ꓜꓽ ꓠꓬ ꓡꓰ ꓐꓯ ꓒꓬꓱꓽ ꓐꓲˍ ꓠꓬ ꓪ ꓜꓲ ꓐꓲ ꓡ ꓫꓵꓽ ꓥꓳ꓿ ꓥ ꓒꓬꓱꓽ ꓡꓰ ꓐꓲ ꓙꓽ ꓗꓴꓸ ꓠꓲꓹ ꓙꓳ ꓔꓯ ꓪ ꓜꓲ ꓡꓳ ꓐꓲ ꓓꓴ ꓥ ꓕꓱ ꓡꓱ ꓗꓹ꓿ ꓠꓴ ꓪꓽ ꓡꓰ ꓑ ꓙꓽ ꓠꓬ ꓕꓱ ꓟ ꓳ ꓣꓳ ꓟꓽ ꓜꓽ ꓖꓴ ꓟ ꓮꓸ ꓫꓵ ꓟꓽ ꓛꓱꓽˍ ꓐꓱ ꓫꓵꓽ ꓮ ꓡꓲ ꓟ ꓠꓬꓲ ꓠꓯ ꓑ ꓙꓽ ꓥ ꓠꓬ ꓪꓴꓸ ꓟ ꓦꓲ ꓢꓲ ꓟ ꓟꓽ ꓫꓵ ꓟꓽ ꓛꓱꓽˍ ꓮ ꓡꓲ ꓕꓲ ꓘꓶꓽ ꓟ ꓠꓬꓲ ꓠꓯ ꓑ ꓙꓽ ꓠꓴ ꓪꓽ ꓑ ꓙꓽ ꓓꓴ ꓟ ꓟꓲ ꓠꓯ ꓗꓪ꓾ ꓟꓲ ꓠꓯ ꓗꓪ ꓐꓱ ꓫꓬ ꓟꓲ ꓠꓯ ꓗꓪ꓿ ꓮ ꓔ ꓠꓲ ꓮ ꓡꓲ ꓫꓵꓽ ꓖꓶ ꓙꓳ ꓟ ꓥ꓾ ꓮ ꓡꓲ ꓫꓵꓽ ꓖꓶ ꓙꓳ ꓥꓳ꓿ ꓪꓴꓸ ꓟ ꓤ ꓖꓴ ꓫꓵꓸ ꓟ ꓛꓱꓼ ꓬꓲ ꓢꓲ ꓒꓽ ꓬꓲ ꓢꓲ ꓟ ꓔꓯ ꓐꓯ ꓢꓲ ꓟ ꓥ꓿ ꓪꓴꓸ ꓟ ꓤ ꓖꓴ ꓫꓵꓸ ꓟ ꓛꓱꓼ ꓐꓱ ꓫꓵꓽ ꓖꓶ ꓙꓳ꓿ ꓪꓴꓸ ꓟ ꓤ ꓟꓶ ꓟ ꓫꓵꓸ ꓟ ꓛꓱꓼ ꓐꓱ ꓫꓵꓽ ꓖꓶ ꓙꓳ ꓥ꓿ ꓪꓴꓸ ꓡꓰ ꓫꓵꓽ ꓖꓶ ꓑ ꓙꓽ ꓖꓯ ꓘꓹ ꓓꓴꓽ ꓘꓹ ꓓꓳ ꓡꓰ ꓢꓴ ꓡ ꓕꓽ ꓘꓶꓸ ꓓꓰ ꓟꓽ ꓛꓱꓼ ꓧꓪ ꓠꓬꓲ ꓕꓲ ꓥ ꓐꓷ ꓥꓳ꓿ ꓖꓳ ꓡꓱ ꓟꓲ ꓣꓳ ꓫꓬꓹ ꓔꓱꓹ ꓠꓹ ꓐꓱ ꓣꓳ ꓠꓲꓹ ꓟ ꓕꓲ ꓟ ꓣꓳ ꓠꓬ ꓙꓽ ꓗꓴꓸ ꓠꓲꓹ ꓟꓲ ꓙꓳ ꓐꓲ ꓢꓴ ꓥ ꓟꓲ ꓪ ꓜꓲ ꓐꓲ ꓡ꓾ ꓢꓯꓼ ꓥ ꓟꓲ ꓪ ꓜꓲ ꓢꓯꓼ ꓙꓳ ꓡ ꓥ꓿ ꓖꓳ ꓟ ꓑꓶꓸ ꓓꓴ ꓣꓳ ꓠꓬ ꓒꓬꓱ ꓐꓲ ꓟꓲ ꓙꓽ ꓗꓴꓸ ꓠꓲꓹ ꓟꓽ ꓙꓳ ꓟ ꓜꓽ ꓟꓶ ꓜꓽ ꓐꓲ ꓬꓲ ꓓꓴ ꓟꓽ ꓥ꓿ ꓒꓵꓽ ꓟ ꓟꓲ ꓙꓲ ꓟ ꓬꓲ ꓙꓲ ꓔꓯ ꓣꓳ ꓠꓬ ꓐꓱ ꓗꓴ ꓞꓲ ꓕꓲ ꓡꓰ ꓞꓳ ꓙꓳ ꓠ ꓗꓹ ꓟ ꓥ ꓐꓷ ꓐꓯ ꓟ ꓔꓯ ꓡꓳꓸ ꓟꓳ꓿ ꓝꓮꓲ ꓠꓬ ꓡꓰ ꓐꓯ ꓙꓲ-ꓢꓴ ꓬꓰ-ꓢꓴ ꓠꓬ ꓔꓱꓹ ꓟ ꓪꓽ ꓒꓵꓽ ꓟꓶ ꓥꓳ꓿ ꓔꓱꓹ ꓜꓳꓽ ꓢꓴ꓾ ꓔꓱꓹ ꓜꓳꓽ ꓢꓴ ꓠꓬ ꓮ ꓡꓲ ꓐꓯ ꓔꓱꓹ ꓜꓳꓽ ꓢꓴ ꓠꓬ ꓔꓱꓹ ꓟ ꓪꓽ ꓒꓵꓽ ꓟꓶ ꓥꓳ ꓐꓯ ꓕꓯ ꓤ ꓖꓴ ꓡꓯꓸ ꓒ ꓣꓳ ꓢꓶꓽ ꓡꓯꓸ ꓓꓵꓽ ꓙ ꓛꓲ ꓥ꓿ ꓮ ꓡꓲ ꓗꓪ ꓗꓷ ꓔꓱꓹ ꓮ ꓠꓯ ꓥꓪ ꓠꓴꓽ ꓗꓳ ꓡꓳ ꓠꓯꓸꓼ ꓗꓪ ꓟꓲ ꓥꓪ ꓬꓲ ꓢꓲ ꓟ ꓪꓴꓸ ꓕꓲ ꓘꓶꓽ ꓕꓲ ꓘꓶꓽ ꓐꓱ ꓙꓳ꓿ ꓮ ꓠꓯ ꓪꓴꓸ ꓣꓳ ꓟꓽ ꓘꓶꓸ ꓕꓲ ꓔ ꓚꓰꓼ ꓐꓱ ꓫꓵ ꓥ ꓔꓯ ꓗꓷ ꓟꓽ ꓠꓽ ꓠ ꓑ ꓙꓰ ꓡ꓿ ꓪꓴꓸ ꓔ ꓪꓴꓸ ꓡꓰ ꓬꓲ ꓐꓯ ꓕꓯ ꓣꓳ ꓕꓲ ꓒꓳꓹ ꓗꓪ ꓓꓵꓽ ꓙ ꓓꓴ ꓙꓳ ꓟꓽ ꓥ꓿ ꓮ ꓡꓲ ꓕꓲ ꓟ ꓣꓳ ꓐꓯ ꓟꓽ ꓛꓲ ꓗꓳ ꓟ ꓘꓶꓸ ꓕꓲ ꓓꓳ ꓫꓬ ꓚꓬ ꓬꓲ ꓕꓲ ꓧꓪꓹ ꓧꓪ ꓡꓰ ꓐꓯ ꓡꓳ ꓫꓵ ꓙꓳ꓿ ꓮ ꓕꓽ ꓮ ꓐꓶ ꓐꓯ ꓥ ꓡꓰ ꓐꓯ ꓠꓴ ꓣꓳ ꓖꓶ ꓓꓵꓽ ꓙ ꓓꓴ ꓙꓳ ꓟꓽ ꓥ꓿ ꓮ ꓔ ꓠꓲ ꓔꓱꓹ ꓟ ꓡ ꓞꓳ ꓠꓬ ꓔꓱꓹ ꓟ ꓪꓽ ꓒꓵꓽ ꓟꓶ ꓥꓳ꓿ ꓤ ꓖꓴ ꓡꓯꓸ ꓣꓳ ꓢꓶꓽ ꓕꓱ ꓕꓲ ꓣꓳ ꓠꓬ ꓡꓳꓸ ꓘꓳ ꓞꓲ ꓬꓰ ꓟꓲ ꓔꓱꓹ ꓟ ꓠꓯꓸꓼ ꓗꓪ ꓦꓰꓼ ꓔꓬ꓿ ꓢꓴ ꓠꓲ ꓪꓴꓽ ꓡ ꓥ ꓟꓲ ꓔꓱꓹ ꓟ ꓠꓯꓸꓼ ꓗꓪ ꓦꓰꓼ ꓔꓬ꓿ ꓜꓻ ꓠꓬꓲ ꓓꓴ ꓫꓵꓽ ꓠꓬꓲ ꓓꓴ ꓟ ꓑꓲ ꓡ ꓥ ꓟꓲ ꓔꓱꓹ ꓟ ꓠꓯꓸꓼ ꓗꓪ ꓦꓰꓼ ꓔꓬ꓿ ꓐꓱ ꓓꓴꓽ ꓗꓪ ꓛꓲ ꓟꓲ ꓔꓱꓹ ꓟ ꓠꓯꓸꓼ ꓗꓪ ꓔꓬ꓿ ꓪꓴꓸ ꓔꓯ ꓬꓲ ꓔꓱꓹ ꓟ ꓕꓱ ꓟ ꓕꓱ ꓟ ꓬꓲ ꓔꓱꓹ ꓟ ꓕꓱ ꓟ ꓪ ꓜꓲ ꓪ ꓜꓲ ꓪ ꓜꓲ ꓪ ꓡ ꓔꓯ ꓳ ꓦꓳ ꓠꓬ ꓮ ꓟꓬ ꓟꓽ ꓞꓲ ꓟꓴ ꓟ ꓬꓲ ꓙꓲꓽ ꓟꓵꓽ ꓗꓪ ꓪ ꓔꓲ ꓠꓬꓲꓽ ꓣꓳ ꓕꓲ ꓣꓳ ꓟ ꓬꓲ ꓔꓯ ꓛꓵꓽ ꓓꓯ ꓗꓷꓳ ꓐꓰ ꓬꓲ ꓚꓰ ꓪꓴꓸ ꓕꓳ 41 ꓕꓱ 37 ꓗꓪ ꓐꓰ 45 ꓝꓲ ꓗꓪ ꓕꓱ ꓡꓱ ꓐꓳ ꓔ ꓥ꓿ ꓝꓮꓲ ꓕꓲ ꓘꓶꓽ ꓐꓯ ꓖꓶ ꓡ ꓟ ꓠꓬ ꓠꓲꓹ ꓡꓳ ꓡꓳ ꓡꓰ ꓖꓶ ꓢꓴ ꓠꓬ ꓐꓳ ꓡ ꓥꓳ꓾ ꓔꓱꓹ ꓔ ꓢꓴ ꓠꓬ ꓫꓸ ꓡꓰ ꓥꓳ꓿ ꓥ ꓕꓯ ꓠꓴ ꓪꓽ ꓔꓯ ꓖꓶ ꓣꓳ ꓔꓯ ꓖꓶ ꓕꓲ ꓢꓯꓼ ꓖꓶ ꓣꓳ ꓡꓯꓼ ꓒꓯꓹ ꓕꓲ ꓟ ꓠꓬꓲꓽ ꓐꓽ ꓙꓳ꓿ ꓣꓳ ꓖꓶ ꓡꓯꓼ ꓒꓯꓹ ꓕꓲ ꓟ ꓖꓶ ꓟ ꓡꓯꓼ ꓒꓯꓹ ꓡꓯꓼ ꓫꓵ ꓢꓳ ꓠ ꓔ ꓐꓷ꓿ ꓟꓲ ꓠꓯ ꓠꓽ ꓡꓰ ꓐꓯ ꓒꓴ ꓟ ꓞꓰꓽ ꓠ ꓔ ꓟ ꓞꓰꓽ ꓠ ꓔ ꓟ ꓧꓶꓸ ꓕꓯ ꓕꓲ ꓣꓳ ꓡꓱ ꓕꓱ ꓡꓱ ꓐꓯ ꓐꓱ ꓓꓽ ꓗꓷ ꓬꓲ ꓣꓳ ꓠꓽ ꓐꓯ ꓟꓽ ꓛꓳ꓿ ꓮ ꓠꓯ ꓒꓴ ꓠꓽ ꓫꓵꓻ ꓡꓰ ꓞꓰꓽ ꓠ ꓔ ꓟ ꓐꓯ ꓓꓽ ꓗꓳ ꓐꓳ ꓓꓳ ꓚꓱꓹ ꓟꓽ ꓙꓳ꓿ ꓬꓲ ꓒꓲ ꓗꓳ ꓐꓳ ꓠꓽ ꓬꓲ ꓒꓲ ꓕꓲ ꓒꓲ ꓟꓽ ꓙꓳ ꓟ ꓔꓲ ꓬꓲ ꓒꓲ ꓠꓽ ꓗꓪ ꓕꓲ ꓒꓲ ꓟꓽ ꓙꓳ꓿ ꓳ ꓡꓰ ꓥ ꓟꓲ ꓣꓳ ꓪꓴ-ꓢ ꓤ ꓠꓱ ꓐꓯ ꓠꓬ ꓖꓳ ꓐꓳ ꓖꓶ ꓬꓲ ꓒꓲ ꓙꓳ ꓝꓲ ꓐꓯ ꓥ꓿ ꓖꓶˍ ꓟ ꓖꓶ ꓮꓽ ꓘꓶꓸ ꓢꓴ ꓪꓽ ꓝꓲ꓿ ꓣꓳ ꓡꓯꓼ ꓒꓯꓹ ꓕꓲ ꓟ ꓣꓳ ꓡꓯꓼ ꓒꓯꓹ ꓕꓲ ꓟ ꓟꓲꓽ ꓬꓰ ꓠꓹ ꓟ ꓡꓯꓼ ꓒꓯꓹ ꓡꓰ ꓟ ꓖꓶ ꓠꓹ ꓟ ꓖꓶ ꓡꓯꓼ ꓒꓯꓹ ꓥ ꓐꓯˍ꓿ ꓖꓳ ꓡꓱ ꓠꓬꓲ ꓣꓳ ꓪꓴ-ꓢ ꓤ ꓠꓱ ꓟ ꓠꓬ ꓖꓶˍ ꓟ ꓠꓬ ꓮꓽ ꓘꓶꓸ ꓒꓵꓽˍ꓿ ꓟꓲ ꓠꓯ ꓠꓽ ꓖꓶ ꓟꓽ ꓓ ꓣꓳ ꓠꓸ ꓠ ꓔ ꓥ ꓠꓸ ꓠ ꓔ ꓥ ꓕꓱ ꓡꓱ ꓐꓯꓳ꓿ ꓮꓽ ꓞꓳ ꓥ ꓕꓲ ꓖ ꓵ ꓟꓶ ꓓ ꓠꓴ ꓒꓴ ꓟ ꓕꓲ ꓦ ꓪ ꓕꓲ ꓦ ꓮꓽ ꓛꓵ ꓓꓽ ꓜꓱꓽ ꓐꓯˍ ꓢꓲ ꓬꓲ ꓪꓽ ꓕꓲ ꓟ ꓐꓳ ꓟ ꓠꓴ ꓒꓴ ꓟ ꓕꓲ ꓦ ꓒꓯꓹ ꓪ ꓕꓲ ꓦ ꓮꓽ ꓙꓵ ꓕꓽ ꓮ ꓡꓲ ꓐꓯ ꓕꓽ ꓜꓱꓽ ꓠꓴ ꓔꓯ ꓮ ꓔꓯ ꓠꓯ ꓫꓬꓼ ꓤꓲ ꓠꓲ ꓜꓱꓽ ꓠꓽ ꓔ ꓥ ꓐꓯˍ꓿ ꓣꓳ ꓮ ꓖꓯ ꓬꓲ ꓜꓰꓻ ꓟꓽ ꓙꓳ ꓠꓲ ꓜꓱꓽ ꓜꓱꓽ ꓗꓷ ꓟ ꓥ꓿ ꓐꓹ ꓒꓬꓽ ꓟ ꓕꓲ ꓧꓪꓹ ꓟ ꓕꓽ ꓬꓲ ꓒꓲꓼ ꓗꓷ ꓞꓲ ꓦ ꓒꓲꓼ ꓓꓳ ꓡ ꓕꓱ ꓡꓱ ꓗꓹ ꓥ꓿ ꓖꓳ ꓟ ꓑꓶꓸ ꓓꓴ ꓣꓳ ꓔꓯ ꓐꓯ ꓖꓶ ꓡ ꓟ ꓠꓬꓲ ꓠꓲꓹ ꓡꓳ ꓡꓳ ꓖꓶ ꓢꓴ ꓠꓬ ꓐꓳ ꓡ ꓡꓳ꓿ ꓔꓱꓹ ꓙ ꓢꓴ ꓠꓬ ꓫꓸ ꓡꓰˍ ꓥꓳ꓿ ꓥꓳ ꓙꓲ ꓕꓳ ꓶ 11 ꓕꓱ 24 ꓝꓲ ꓗꓪ ꓐꓳ ꓔ꓿ ꓮ ꓕꓯ ꓝꓲ ꓓꓴ ꓕꓳ ꓶ 20 ꓕꓱ 35 ꓝꓲ ꓗꓪ ꓐꓯ ꓕꓯ ꓠꓬ ꓖꓶˍ ꓟ ꓠꓬ ꓮ ꓡꓲ ꓐꓯ ꓟꓶˍ ꓟ ꓢꓲ ꓟꓽ ꓞꓲ ꓮ ꓡꓲ ꓐꓯ ꓶꓼ ꓙꓳ ꓫꓱꓹ ꓙꓳˍ ꓡꓳ꓿ ꓔꓱ ꓗꓪ ꓝꓲ ꓓꓴ ꓕꓳ ꓶ ꓐꓳ ꓢꓴ ꓕꓱ ꓕꓲ ꓣꓳ ꓠꓬ ꓪꓴ-ꓢ ꓤ ꓠꓱ ꓐꓴ ꓠꓬ ꓖꓶˍ ꓟ ꓡꓰ ꓢꓳ ꓠꓹ ꓟ ꓣꓳ ꓔꓯ ꓟꓸ ꓔꓬ ꓫꓵꓽ ꓥ ꓪ꓿ ꓝꓮꓲ ꓠꓬ ꓖꓶˍ ꓟ ꓟꓸ ꓟ ꓡꓰ ꓟꓽ ꓞꓲ ꓣꓳ ꓖꓶˍ ꓟ ꓗꓷ ꓮꓽ ꓔꓳ ꓖꓶ ꓫꓬ ꓟ ꓥ ꓡꓯ꓿ ꓣꓳ ꓢꓯꓼ ꓕꓵꓼ ꓟꓲꓽ ꓬꓰˍ ꓟ ꓮꓽ ꓙꓵ ꓠꓬ ꓮ ꓡꓲ ꓐꓯ ꓡꓯꓼ ꓫꓴ ꓥ ꓐꓯ ꓡꓯ ꓕꓲ ꓥ꓿ ꓣꓳ ꓢꓯꓼ ꓕꓵꓼ ꓟꓲꓽ ꓬꓰˍ ꓟ ꓠꓬ ꓡꓯꓼ ꓫꓴ ꓥꓳ꓿ ꓖꓳ ꓡꓱ ꓠꓬꓲ ꓣꓳ ꓤ ꓠꓱ ꓔꓯ ꓟꓲ ꓟꓸ ꓖꓶ ꓠꓹ ꓟ ꓠꓴ ꓔꓯ ꓕꓲ ꓠꓬꓲ ꓢ ꓟꓽ ꓙꓳ ꓚꓴ ꓒꓯꓹ ꓔꓯ ꓖꓶ ꓖꓶ ꓟ ꓕꓱ ꓡꓱ ꓟ ꓕꓲ ꓟ ꓠꓴ ꓔꓯ ꓟ ꓥ ꓡꓰ ꓟ ꓬꓲ ꓕꓽ ꓖꓶ ꓟ ꓕꓱ ꓡꓱ ꓠꓲ ꓕꓽ ꓟ ꓣꓳ ꓤ ꓠꓱ ꓔꓯ ꓖꓶ ꓡꓯꓼ ꓫꓵ ꓖꓶˍ ꓟ ꓶ ꓢꓴ ꓪ ꓝꓲ ꓥꓪ ꓐꓯ ꓟ ꓣꓳ ꓙꓳ ꓥ꓿ ꓗꓪ ꓠꓹ ꓑ ꓔꓯ ꓖꓶ ꓠꓹ ꓬꓯꓼ ꓔꓯ ꓖꓶ ꓠꓹ ꓟ ꓔꓯ ꓖꓶ ꓣꓳ ꓖꓶ ꓣꓳ ꓙꓲ ꓐ ꓡ ꓖꓶ ꓠꓲ ꓕꓱ ꓡꓱ ꓬꓲ ꓪꓽ ꓔꓯ ꓖꓶ ꓖꓶ ꓢꓴ ꓝꓲ꓿ ꓕꓱ ꓡꓱ ꓖꓶ ꓡꓯꓽ ꓘꓳ ꓠ ꓔ ꓐꓷ ꓐꓯˍ ꓟ ꓬꓲ ꓪꓽ ꓖꓶ ꓢꓳ ꓟꓶ ꓔꓯ ꓬꓲ ꓪꓽ ꓪꓴꓽ ꓡ ꓠꓬ ꓖꓶˍ ꓟ ꓖꓶ ꓢꓳ ꓟꓶ ꓡ꓿ ꓖꓳ ꓡꓱ ꓠꓬꓲ ꓣꓳ ꓡꓯꓼ ꓒꓯꓹ ꓕꓱ ꓟ ꓖꓶ ꓣꓳ ꓢ ꓡꓰ ꓚꓰꓼ ꓔ ꓟ ꓖꓶˍ ꓟ ꓡꓯꓼ ꓒꓯꓹ ꓔꓯ ꓥ ꓐꓷˍ ꓥ꓿ ꓠꓲꓹ ꓡꓳ ꓡꓳ ꓖꓶ ꓢꓲ ꓠꓬ ꓐꓳ ꓡ ꓥ ꓐꓯˍ꓿ ꓔꓱ ꓗꓪ ꓮꓽ ꓘꓶꓸ ꓟꓽ ꓐꓳ ꓡ ꓠꓬꓲ ꓐꓳˍ ꓮꓲ ꓟꓯ꓿ ꓖꓳ ꓡꓱ ꓕꓲ ꓟ ꓠꓬ ꓣꓳ ꓐꓱ ꓧꓪꓸ ꓘꓶꓽ ꓥ ꓪ ꓥ꓿ ꓝꓮꓲ ꓠꓬ ꓖꓶˍ ꓟ ꓠꓯꓸꓼ ꓗꓪ ꓐꓯ ꓑꓲ ꓡ ꓕꓯ ꓢꓴ ꓔꓯ ꓫꓱꓸ ꓤˍ ꓟ ꓟꓲ ꓠꓲꓹ ꓡꓳ ꓡꓳ ꓖꓶ ꓠ ꓗꓹ ꓥ꓿ ꓝꓮꓲ ꓠꓬ ꓪꓴ-ꓢ ꓔꓯ ꓖꓶˍ ꓟ ꓟꓲ ꓠꓲꓹ ꓡꓳ ꓡꓳ ꓕꓱ ꓡꓱ ꓖꓶ ꓠ ꓗꓹ ꓫꓵꓽ ꓥꓳ ꓥ꓿ ꓝꓮꓲ ꓠꓬ 11 ꓕꓱ 28 ꓝꓲꓸ ꓗꓪ ꓕꓱ ꓡꓱ ꓐꓯˍ꓾ ꓐꓳ ꓶ ꓔꓯ ꓦ ꓡꓱ ꓢꓴ ꓠꓬ ꓓꓳꓽ ꓡꓰˍ ꓥꓳ꓿ ꓖꓳ ꓡꓱ ꓥ ꓟꓲ ꓙꓲ ꓫꓬꓹ ꓢꓴ ꓠꓽ ꓢꓲ ꓒꓬꓽ ꓠꓲꓹ ꓛꓵ ꓡꓰ ꓐꓰ ꓠꓱꓽ ꓡ ꓥꓳ꓿ ꓮꓽ ꓠꓯ ꓠꓬꓲ ꓗꓹ ꓛꓲ ꓕꓲ ꓗꓪ ꓐꓳ ꓶ ꓔꓯ ꓦ ꓡꓱ ꓢꓴ ꓠꓬ ꓓꓳꓽ ꓡꓰˍ ꓥꓳ꓿ ꓖꓳ ꓡꓱ ꓟꓲ ꓔꓲ ꓗꓪ ꓐꓯ ꓖꓶ ꓡ ꓟ ꓠꓬ ꓙꓲ ꓫꓬꓹ ꓟ ꓔꓯ ꓟꓶ ꓢꓲꓽ ꓢꓲ ꓠꓯ ꓢꓲ ꓛꓬ ꓡꓯꓸ ꓡꓰ ꓐꓰ ꓡꓱ ꓡ ꓠꓯ ꓠꓴ ꓣꓳ ꓢꓲ ꓛꓬ ꓟ ꓠꓴ ꓡ ꓟ ꓡꓰ ꓕꓲ ꓦ ꓐ ꓥ꓾ 2 ꓦ 3 ꓦ 4 ꓦ ꓥ꓿ ꓖꓳ ꓡꓱ ꓧꓪꓸ ꓛꓲ ꓡꓰ ꓟ ꓥ꓿ ꓢꓲ ꓒꓬꓽ ꓠꓱꓽ ꓡ ꓟ ꓟꓵꓽ ꓫꓱ ꓦꓬꓼ ꓠꓬꓲ ꓖꓳ ꓕꓯ ꓠꓬ ꓠꓴ ꓕꓲ ꓧꓪꓹ ꓕꓲ ꓓꓶ ꓗꓷ ꓐꓰ ꓕꓲ ꓡꓰ ꓠꓱꓽ ꓡ ꓥꓳ꓿ ꓠꓬꓲꓽ ꓧꓪꓹ ꓓꓶ ꓕꓲ ꓠꓱꓽ ꓡ ꓥꓳ꓿ ꓬꓲ ꓚꓵ ꓔꓬ ꓟꓽ ꓡꓱꓹ ꓕ ꓑꓳꓸ ꓠꓬ ꓖꓳ ꓡꓱ ꓠꓱꓽ ꓡ ꓫꓵꓽ ꓥꓳ ꓡꓯ꓿ ꓖꓳ ꓡꓱ ꓕꓲ ꓗꓪ ꓐꓯ ꓖꓶ ꓠꓬ ꓙꓲ-ꓫꓬ-ꓢꓴ ꓠꓽ ꓢꓲ ꓒꓬꓽ ꓠꓲꓹ ꓛꓲ ꓤ ꓡꓰ ꓐꓰ ꓠꓱꓽ ꓡ ꓡꓳ꓿ ꓟꓽ ꓖꓴ ꓡꓰ ꓐꓰ ꓣꓳ ꓠꓯ ꓥ ꓙꓲ-ꓫꓬ-ꓢꓴ ꓬꓰ ꓟ ꓟꓲꓽ ꓐꓰ ꓙꓲ-ꓫꓬ-ꓢꓴ ꓠꓲꓹ ꓡꓱ ꓟ ꓟꓲꓽ ꓕꓲ ꓟ ꓠꓬ ꓟꓽ ꓖꓴ ꓡꓰ ꓙꓳ꓿ ꓟꓲ ꓠꓯ ꓗꓪ ꓖꓶ ꓟꓽ ꓖꓴ ꓡꓰ ꓟꓴꓽ ꓗꓪ ꓛꓲ ꓛꓲ ꓥ ꓟꓲ ꓕꓱ ꓡꓱ ꓙꓳ ꓐꓷ꓿ ꓖꓳ ꓡꓱ ꓠꓬꓲ ꓙꓲ ꓫꓬ ꓟ ꓠꓲꓹ ꓟ ꓣꓳ ꓕꓱ ꓡꓱ ꓠ ꓗꓹ ꓥ꓿ ꓕꓱ ꓗꓪ ꓐꓰ ꓠꓬ ꓐꓳ ꓶ ꓔꓯ ꓦ ꓡꓱ ꓢꓴ ꓠꓬ ꓓꓳꓽ ꓡꓰ ꓥꓳ ꓕꓱ ꓡꓱ ꓐꓯ꓿ ꓖꓳ ꓟ ꓐꓯ ꓑꓲ ꓡ ꓕꓯ ꓡꓴꓽ ꓗꓹ ꓕꓳ 12 ꓕꓱ 16 ꓝꓲ ꓗꓪ ꓞꓳ ꓙꓲꓽ ꓞꓳ ꓐꓳ ꓕꓲ ꓣꓳ ꓟꓸ ꓟꓲ ꓗꓪ ꓣꓳ ꓓꓵꓽ ꓙ ꓛꓲ꓿ ꓞꓳ ꓐꓳ ꓕꓲ ꓣꓳ ꓠꓬ ꓡꓰ ꓐꓯ ꓬꓲ ꓜꓽ ꓓꓳ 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 ꓐꓯ ꓖꓳ ꓟꓽ ꓓ ꓙꓳ ꓥ ꓕꓱ ꓡꓱ ꓐꓯ꓿ ꓮ ꓕꓯ ꓠꓬ ꓬꓲ ꓖꓶ ꓓꓻ ꓠꓽ ꓓ ꓒ ꓕꓲ ꓟ ꓔꓯ ꓟꓽ ꓥ꓿ ꓐꓯ ꓜꓽ ꓖꓶ ꓜꓽ ꓓꓴ ꓓꓴ ꓐꓯ ꓖꓴ ꓟꓽ ꓓ ꓔꓯ ꓜꓽ ꓗ ꓦꓬꓼ ꓟꓽ ꓡꓳ ꓬꓲ ꓫꓵꓽ ꓕꓲ ꓟ ꓫꓬꓹ ꓪ ꓡꓰ ꓣꓳ꓿ ꓬꓲ ꓫꓵꓽ ꓕꓲ ꓟ ꓫꓬꓹ ꓔ ꓐꓯ ꓖꓴ ꓟꓽ ꓓ ꓖꓶ ꓒꓵꓹ ꓕꓽ ꓬꓲ ꓗꓹ ꓛꓲ ꓛꓲ ꓐꓰ ꓬꓲ ꓛꓲ ꓒꓯꓹ ꓘꓳ ꓜꓲ ꓗꓳ ꓠꓬꓲ ꓐꓰ ꓔꓬ ꓢꓲ ꓠꓲ ꓮ ꓡꓲ ꓐꓯ꓿ ꓘꓹ ꓓꓳ ꓮ ꓒꓴ ꓡꓯꓹ ꓟ ꓐꓯ꓿ ꓘꓹ ꓖꓴ ꓮ ꓔꓬ ꓡꓯꓹ ꓟ ꓐꓯ ꓟꓽ ꓐꓯ꓿ ꓬꓲ ꓶꓻ ꓟꓬ ꓔꓯ ꓘꓴ ꓗꓹ ꓬꓲ ꓢꓲ ꓥꓪ ꓶꓻ ꓟꓬꓱ ꓡꓯꓹ ꓡꓯꓹ ꓠꓴ ꓐꓱ ꓮꓽ ꓟꓬꓹ ꓘꓳ ꓙꓽ ꓖꓶ ꓔ ꓪ ꓐꓯ ꓔꓯ ꓪꓴ-ꓢ ꓠꓸ ꓑꓳ ꓑ ꓙꓽ ꓮꓸ ꓟꓬꓹ ꓟꓽ ꓞꓲ ꓪꓴ-ꓢ ꓦꓶ ꓐꓷˍ ꓥ꓿ ꓖꓳ ꓟ ꓐꓴ ꓓꓳ ꓮ ꓡꓲ ꓐꓯ ꓞꓳ ꓙꓳ ꓠꓬꓲ ꓟꓲ ꓟꓶ ꓘꓶ ꓮ ꓡꓲ ꓐꓯ ꓠꓴ ꓶꓻ ꓟꓬ ꓔꓯ ꓧꓪ ꓡ ꓥꓳ꓿ ꓠꓴ ꓔꓯ ꓙꓳˍ ꓟ ꓠꓬ ꓞꓳ ꓶ ꓗꓷ ꓡꓰˍ ꓥꓳ ꓕꓱ ꓡꓱ ꓐꓯˍ ꓥ꓿ ꓖꓳ ꓟ ꓐꓴ ꓓꓳ ꓐꓳ ꓶ ꓔꓯ ꓦ ꓡꓱ ꓐꓳ ꓢꓴ ꓠꓬ ꓟꓶꓽ ꓬꓰˍ ꓥꓳ ꓐꓯˍ ꓟ ꓠꓽ ꓚꓵ ꓚꓵ ꓓꓰ ꓥ ꓐꓷ꓿ ꓗꓳ ꓡꓳ ꓡ ꓟ ꓢ ꓦ ꓟ 28 ꓠꓬꓲ ꓗꓪ ꓮ ꓡꓲ ꓗꓷ ꓡꓳ ꓡꓳ ꓟꓲ ꓟꓲ ꓗꓪ ꓟꓵꓽ ꓓꓵˍ ꓟ ꓟꓽ ꓥ꓿ ꓪ ꓕꓯ ꓣꓳ ꓶ ꓟꓵꓽ ꓓꓵˍ ꓥꓳ꓾ ꓣꓳ ꓶ ꓔꓳꓹ ꓜꓳꓽˍ ꓥꓳ꓿ ꓮ ꓡꓲ ꓐꓯ ꓔꓯ ꓐꓬꓱꓽ ꓬꓰˍ ꓟ ꓫꓱ ꓣꓳ ꓶ ꓡꓶ ꓶ ꓡꓶ ꓣꓳ ꓕꓲ ꓗ ꓡꓳ꓿ ꓦ ꓑꓮꓲ ꓟ ꓡꓱ ꓡꓱ ꓕꓲ ꓡꓱ ꓓꓳ ꓬꓰ ꓗꓹ ꓬꓰ ꓪ꓿ ꓳ ꓡꓱ ꓫꓵꓽ ꓦꓬꓼ ꓠꓬꓲ ꓐꓱ ꓡ ꓒꓴ ꓔꓯ ꓙꓵꓽ ꓪ ꓔꓯ ꓟꓲ ꓓꓳꓽ ꓔꓯ ꓟꓳꓸ ꓠꓽ ꓮꓸ ꓫꓵ ꓟꓽ ꓥ ꓐꓷ ꓕꓲ ꓓꓵꓽ ꓙ ꓛꓲˍ ꓥ꓿ ꓟꓲ ꓠꓯ ꓦꓬꓼ ꓠꓬꓲ ꓕꓲ ꓟꓲ ꓠꓯ ꓜꓶꓻ ꓦꓬꓼ ꓠꓬꓲ ꓕꓯ ꓟ ꓠꓽ ꓮꓽ ꓔꓳ ꓬꓲ ꓖꓳ ꓔꓲ ꓥ ꓐꓷ ꓐꓰ ꓕꓱ ꓕꓲ ꓢꓲ ꓓꓵꓽ ꓙ ꓛꓲˍ꓿ ꓞꓳ ꓐꓳ ꓡꓰ ꓟꓶ ꓖꓴ ꓪ ꓒꓵꓽ ꓤ ꓫꓵ ꓤ ꓡꓰ ꓟꓶ ꓡꓰ ꓪ ꓕꓱ ꓡꓱ ꓗꓹ꓿ ꓖꓳ ꓡꓱ ꓠꓬꓲ ꓣꓳ ꓢꓯꓸ ꓔꓬ ꓠꓹ ꓟ ꓪꓴ-ꓢ ꓠꓯꓸꓼ ꓗꓪ ꓙꓵꓻ ꓫꓬ ꓟ ꓠꓯꓸꓼ ꓗꓪ ꓢꓯꓸ ꓔꓬ ꓟ ꓠꓬ ꓮꓽ ꓙꓵ ꓕꓯ ꓢꓲ ꓒꓵꓽ ꓟ ꓥꓳ ꓥ꓿ ꓬꓲ ꓟꓶ ꓕꓲ ꓝꓲ ꓥꓳ ꓙꓱ ꓕꓳ 11 ꓕꓱ 30 ꓝꓲ ꓕꓱ ꓗꓪ ꓕꓱ ꓡꓱ ꓐꓯ꓾ ꓙꓵꓻ ꓫꓬ ꓟ ꓡꓰ ꓓꓵꓽ ꓓꓳ ꓡ ꓟ ꓠꓬ ꓢꓯꓼ ꓟꓬ ꓢꓲ ꓜꓲ ꓥ ꓡꓳ꓿ ꓙꓽ ꓗꓴ ꓠꓲꓹ ꓙꓳ ꓢꓴ ꓠꓽ ꓶꓻ ꓟꓬ ꓘꓶꓸ ꓟꓶˍ ꓥꓳ ꓕꓱ ꓡꓱ ꓐꓯ꓿ ꓗꓴ ꓡꓱ ꓠꓬꓲ ꓙꓲ ꓫꓬꓻ ꓟ ꓗꓪ ꓐꓰ ꓓꓱꓼ ꓓꓳ ꓡ ꓟ ꓠꓽ ꓢꓯꓼ ꓟꓬ ꓢꓲ ꓜꓲ ꓥꓳ ꓕꓱ ꓡꓱ ꓐꓯ꓿ ꓖꓳ ꓡꓱ ꓠꓬꓲ ꓙꓲ ꓫꓬꓻ ꓟ ꓗꓪ ꓐꓰ ꓙꓲ ꓫꓬꓻ ꓟ ꓡ ꓞꓳ ꓠꓯ ꓮ ꓕꓯ ꓖꓶ ꓟꓽ ꓖꓴ ꓡꓰ ꓐꓷ ꓥ꓿ ꓕꓱ ꓗꓪ ꓡꓳꓸ ꓠꓬꓲ ꓕꓯ ꓮ ꓕꓯ ꓟꓲ ꓟꓽ ꓖꓴ ꓡꓰ ꓡꓳ꓿ ꓢꓯꓼ ꓟꓬ ꓗꓪ ꓛꓲ ꓛꓲ ꓥ ꓟꓲ ꓖꓳ ꓡꓱ ꓥꓳ ꓡꓳꓸ ꓓꓴ ꓙꓳ꓿ ꓙꓲ ꓫꓬꓻ ꓢꓴ ꓠꓬ ꓬꓲ ꓟꓶꓽ ꓗꓪ ꓠꓬ ꓢꓯꓼ ꓟꓬ ꓗꓪ ꓓꓵꓽ ꓬꓰ ꓟ ꓥ ꓐꓷ꓿ ꓖꓳ ꓡꓱ ꓠꓬꓲ ꓕꓱ ꓗꓪ ꓢꓳ-ꓡꓳ-ꓟꓴ ꓡꓰ ꓟꓸ ꓟ ꓐꓯ ꓘꓶ ꓕꓲ ꓟ ꓠꓬ ꓮ ꓟꓬ ꓟꓽ ꓞꓲ ꓒꓵꓽ ꓟ ꓟꓸ ꓑꓱꓺ ꓘꓶ ꓕꓲ ꓟ ꓥꓳ꓿ ꓖꓳ ꓡꓱ ꓠꓬꓲ ꓕꓲ ꓗꓹ ꓕꓲ ꓘꓶ ꓕꓲ ꓗꓪ ꓙꓳ ꓟ ꓢꓲ ꓢꓲ ꓠꓲ ꓖꓳ ꓐꓳ ꓕ ꓐꓳ ꓢꓯꓼ ꓖꓶ ꓟ ꓥꓳ꓿ ꓖꓳ ꓡꓱ ꓠꓬꓲ ꓢꓳ-ꓡꓳ-ꓟꓴ ꓬꓲ ꓡꓰ ꓐꓳ ꓔ ꓟ ꓥꓳ ꓙꓱ ꓕꓱ ꓟ ꓠꓬ ꓣꓳ ꓕꓲ ꓜꓲ ꓡꓰ ꓕꓲ ꓜꓲ ꓐꓱ ꓶ ꓮ ꓟꓬ ꓟꓽ ꓞꓲ ꓟꓸ ꓑꓱꓺ ꓘꓶ ꓣꓳ ꓔꓯ ꓬꓰ ꓙ ꓘꓶ ꓮ ꓟꓬꓹ ꓙꓳ ꓐꓷ꓿ ꓟꓲ ꓕꓯ ꓢꓲ ꓗꓪ ꓡꓯꓼ ꓫꓵ ꓢꓴ ꓪ ꓠꓹ ꓟ ꓐꓱ ꓶ ꓟꓲ ꓥꓳ ꓡꓳ ꓡꓯ ꓠꓬꓲ ꓡꓰ ꓖꓳ ꓡꓱ ꓠꓬꓲ ꓟꓲ ꓟꓶ ꓘꓶ ꓗꓪ ꓣꓳ ꓕꓲ ꓖ ꓕꓲ ꓘꓶ ꓥꓳ ꓙꓱ ꓕꓳ 11 ꓕꓱ ꓗꓪ ꓐꓰ ꓢꓳ ꓟꓳ ꓟ ꓟꓸ ꓟꓲ ꓠꓬ ꓕꓱ ꓗꓪ ꓛꓲ ꓥꓳ ꓥ꓿ ꓪꓽ ꓘꓴ ꓥꓳ꓿ ꓐꓹ ꓐ ꓪꓴ-ꓢ ꓠꓴ ꓔꓯ ꓫꓸ ꓟꓳ꓿ ꓥꓳ ꓙꓱ ꓕꓳ ꓢꓪꓸ ꓔꓯ ꓮꓽ ꓘꓶꓸ ꓗꓹ ꓛꓲ ꓡꓳ꓿ ꓥꓪ ꓠꓴꓽ ꓢꓪꓸ ꓟ ꓗꓪ ꓐꓰ ꓥꓪ ꓠꓴꓽ ꓜꓶꓻ ꓗꓪ ꓬꓰ ꓙ ꓓꓴ ꓧꓪꓸ ꓛꓲꓽ ꓓꓴ ꓙꓻ ꓡꓯꓽ ꓘꓳ ꓚꓱꓹ ꓗꓪ ꓟꓲ ꓜ ꓟꓳ ꓓꓴ ꓮꓽ ꓟꓬꓹ ꓔꓱꓹ ꓙꓳ ꓐꓷ꓿ ꓖꓳ ꓡꓱ ꓥ ꓟꓲ ꓣꓳ ꓚꓬꓹ ꓟ ꓠꓬ ꓙꓲ ꓫꓬꓹ ꓟ ꓡ ꓞꓳ ꓠꓬ ꓟꓶꓽ ꓬꓰ ꓟꓽ ꓓ꓿ ꓙꓲ ꓫꓬꓹ ꓟ ꓡ ꓞꓳ ꓠꓬ ꓢꓯꓸ ꓟꓬ ꓗꓪ ꓓꓵꓽ ꓙꓽ ꓥ ꓐꓯ ꓕꓯ ꓕꓱ ꓟ ꓠꓬ ꓙꓲ ꓫꓬꓹ ꓟ ꓠꓬ ꓟꓽ ꓬꓰ ꓟꓽ ꓓ ꓐꓷ ꓐꓯ ꓟ ꓥꓪ ꓠꓴꓽ ꓞꓳ ꓙꓳ ꓚꓱꓹ ꓥꓪ ꓠꓴꓽ ꓦꓰꓼ ꓖꓴ ꓔꓯ ꓢꓷꓸ ꓢꓲ ꓢꓲ ꓒꓽ ꓠꓱꓹ ꓟ ꓗꓪ ꓞꓳ ꓙꓳ ꓐ ꓡ ꓠꓹ ꓟ ꓮ ꓡꓲ ꓕꓲ ꓣꓳ ꓔꓯ ꓟꓲ ꓙꓽ ꓜꓲꓼ ꓠꓲꓹ ꓢꓷꓸ ꓠꓲꓹ ꓡꓳ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓬꓱꓼ ꓡ ꓝꓲ꓿